Lungclung Milan ta, Ibuching ta, Inau ta, ni maru ti diang na, maru ti diang e. Ai ni sai na, Baptist ta na, pa Lungclung ti diang e. Ai koi ni maru ti diang ko ne. Ai koi ni ka ti mai mala Lungclung de, mai maru ti diang e. Anu, tirlaga mai malaga sibadi yade, mai malaga. Sirana su, sirana su, anu, sisi haina, lau no kharao, madu neba. Koi ka kasi, Khongjom Day haina kharao, madu kasi, madu koi na sak, si ba ko ni ko. Aduna, madu sina, ꯑꯩꯈꯣꯏ ꯂꯥꯏꯔꯤꯛ ꯍꯩꯕ ꯃꯤꯅ ꯂꯩꯕ, ꯑꯩꯈꯣꯏ ꯗꯣꯛꯇꯔ ꯀꯥꯡꯕꯨ ꯍꯣꯏ, ꯃꯦꯗꯤꯀꯦꯜ ꯀꯥꯡꯕꯨ, ꯄ꯭ꯔꯣꯐꯦꯁꯔ ꯃꯦꯗꯤꯀꯦꯜ ꯍꯣꯏ, ꯃꯁꯤꯗ ꯑꯩꯈꯣꯏ ꯃꯌꯥꯝꯁꯤꯅ ꯂꯩꯔꯤꯕ ꯃꯁꯤꯒꯤ ꯑꯩꯈꯣꯏꯒꯤ ꯂꯥꯏꯔꯤꯛꯁꯤ ꯀꯌꯥ ꯍꯩꯇꯕ, ꯍꯩꯇꯦꯗꯤ ꯂꯧꯕ, ꯂꯥꯏꯁꯨꯗꯤ ꯌꯥꯝꯅ ꯈꯪꯕ, ꯂꯥꯏꯁꯨꯗꯤ ꯃꯣꯏ ꯌꯥꯝꯅ ꯈꯪꯕ꯫ ꯑꯗꯨꯅ ꯂꯥꯏꯁꯨ ꯈꯪꯕ ꯑꯉꯥꯡꯁꯤꯡ ꯈꯪꯕꯗꯨꯅꯗꯤ ꯃꯗꯨ ꯒ꯭ꯌꯥꯟ ꯇꯧꯕ ꯂꯩꯔꯕ꯭ꯔꯥ ꯂꯩꯇ꯭ꯔꯤꯕ꯭ꯔꯥ ꯍꯥꯏꯕꯁꯤ ꯑꯩꯈꯣꯏꯅꯗꯤ ꯈꯟꯅꯕ ꯆꯨꯝꯃꯦ꯫ ꯑꯗꯨꯒ ꯅꯍꯥꯔꯣꯟ ꯆꯍꯤ 40ꯒꯤ ꯃꯈꯥꯗ ꯂꯩꯕ ꯅꯍꯥꯔꯣꯟꯗꯤ ꯊꯕꯛ ꯇꯧꯕ ꯌꯥꯏ꯫ ꯑꯍꯜ ꯆꯍꯤ 50ꯒ ꯁꯨꯔꯕ ꯃꯤꯁꯤꯡꯗꯤ, 50 ꯈꯔ ꯍꯦꯜꯂꯕ ꯃꯤꯁꯤꯡꯗꯤ ꯈꯪꯂꯝꯒꯅꯤ꯫ ꯑꯩꯈꯣꯏ ꯑꯅꯤꯁꯨꯕ ꯍꯥꯏꯗꯅ ꯑꯩꯈꯣꯏ ꯂꯩꯔꯤꯕ ꯃꯇꯝꯗ ꯑꯩꯈꯣꯏ ꯇꯧꯔꯛꯄ ꯃꯇꯝꯗ ꯑꯅꯤꯁꯨꯕ꯫ ꯃꯗꯨꯗ ꯉꯣꯒ ꯈꯣꯒ ꯁꯝꯅꯕꯗ ꯉꯣ ꯈꯣ ꯃꯣꯏ ꯈꯣꯡ ꯈꯣ ꯍꯥꯏ꯫ ꯂꯝꯈꯣꯠ ꯊꯥꯎꯗꯨꯅ ꯄꯣꯠꯅ ꯍꯥꯏꯔꯝꯗꯥꯏꯗ ꯍꯟꯅ ꯍꯟꯅ ꯑꯃꯨꯛꯇꯪ ꯈꯟꯅꯕ ꯆꯨꯝꯃꯤ, ꯑꯩ ꯁꯥꯎꯔ ꯃꯥꯜꯂꯦ ꯍꯥꯏꯗꯅ ꯍꯟꯅ ꯍꯟꯅ ꯈꯟꯅꯕ ꯆꯨꯝꯃꯤ ꯍꯥꯏꯕꯁꯤ ꯑꯩꯅ ꯁꯤꯗ ꯌꯦꯡꯉꯦ꯫ ꯁꯥꯎꯔꯒ ꯄꯣꯠꯅ ꯍꯥꯏꯔꯝꯗꯥꯏꯗ ꯑꯩ ꯁꯥꯎꯔ ꯃꯥꯜꯂꯦ ꯍꯥꯏꯗꯅ ꯈꯟꯅꯕ ꯆꯨꯝꯃꯤ ꯍꯥꯏꯅ ꯏꯔꯝꯃꯦ꯫ ꯃꯗꯨ ꯍꯥꯏꯕꯗꯤ ꯀꯔꯤꯅꯣ? ꯑꯩꯈꯣꯏ ꯑꯩꯅ ꯀꯥ ꯑꯃꯗ ꯍꯧꯖꯤꯛ ꯑꯩ ꯗꯨꯀꯥꯟ ꯑꯃ ꯆꯠꯂꯦ, ꯀꯥ ꯑꯃꯗ ꯑꯩꯅ ꯂꯥꯏꯔꯤꯛ ꯄꯥꯗꯅ ꯌꯥꯝ ꯁ꯭ꯇꯗꯤ ꯇꯧꯗꯅ ꯌꯥꯝꯅ ꯑꯔꯨꯕ ꯑꯃ ꯄꯥꯔꯤꯕ ꯍꯦꯛ ꯊꯪꯅꯕ ꯀꯥꯗꯨꯗ ꯑꯩꯒꯤ ꯏꯆꯥ ꯏꯁꯨ ꯏꯃꯧ ꯁꯤꯅ ꯇꯦꯂꯤꯚꯤꯖꯟ ꯌꯦꯡꯗꯅ ꯂꯥꯡꯗꯅ ꯃꯌꯥꯝ ꯅꯣꯛꯇꯅ ꯂꯩꯕꯗ ꯑꯩ ꯂꯥꯏꯔꯤꯛ ꯄꯥꯕ ꯌꯥꯗ꯭ꯔꯦ꯫ ꯑꯗꯨꯗꯒꯤꯗꯤ ꯑꯩꯅ ꯑꯩ ꯂꯥꯏꯔꯤꯛ ꯄꯥꯕꯁꯤ ꯊꯨꯒꯥꯏꯔꯦ ꯍꯥꯏꯗꯅ ꯑꯩ ꯁꯥꯎꯔꯦ ꯍꯥꯏꯕꯗ ꯑꯉꯥꯡꯁꯤꯡꯗ ꯑꯗꯨꯝ ꯆꯨꯝꯃꯤ꯫ ꯃꯗꯨꯗ ꯑꯩ ꯏꯅꯥꯛꯇ ꯂꯩꯕ ꯐꯃꯨꯡꯒꯤ ꯂꯩꯀꯥꯏꯗꯨ ꯑꯃ ꯃꯊꯛꯇꯒꯤ ꯊꯥꯡꯒꯠꯂꯒ ꯈꯣꯡꯄꯥꯛꯅ ꯀꯥꯞꯄꯗ ꯐꯃꯨꯡꯗꯨ ꯕꯣꯝ ꯂꯥꯡ ꯍꯥꯏꯅ ꯁꯤ ꯇꯧꯕ ꯃꯇꯝꯗ ꯑꯉꯥꯡꯁꯤꯡꯗꯣ ꯑꯩꯈꯣꯏ ꯐꯥꯒꯤ ꯁꯥꯎꯔꯦ, ꯐꯥꯒꯤ ꯁꯥꯎꯔꯦ ꯍꯥꯏꯅ ꯑꯗꯨꯒꯤꯅꯦ ꯐꯃꯨꯡꯗꯨ ꯀꯥꯞꯄꯒꯤ ꯍꯥꯏꯅꯗꯅ ꯂꯨꯄꯥ 20,000 ꯄꯤꯕ ꯇꯦꯂꯤꯚꯤꯖꯟꯗꯣ ꯃꯗꯨꯕꯨ ꯊꯦꯡꯀꯨ ꯑꯃ ꯄꯥꯏꯔꯒ ꯂꯥꯏꯔꯤꯛ ꯄꯥꯕ ꯊꯨꯒꯥꯏꯅ ꯇꯦꯂꯤꯚꯤꯖꯟ ꯊꯨꯒꯥꯏꯔꯕꯗꯤ ꯑꯩꯈꯣꯏꯒꯤ ꯉꯁꯥꯏ ꯇꯦꯂꯤꯚꯤꯖꯟ ꯊꯨꯒꯥꯏꯔꯕꯗꯤ ꯌꯥꯝꯅ ꯀꯨꯏꯅꯁꯨ ꯁꯥꯎꯕ ꯌꯥꯏ꯫ ꯇꯦꯂꯤꯚꯤꯖꯟ ꯂꯨꯄꯥ 20,000 ꯄꯤꯕ ꯄꯣꯠ ꯑꯃ ꯃꯥꯡꯈꯤꯕꯅꯦ꯫ ꯑꯗꯨꯒ ꯑꯩꯈꯣꯏ ꯑꯩꯅ ꯁꯥꯎꯅꯤꯡꯕꯒꯤ ꯂꯥꯏꯔꯤꯛ ꯄꯥꯕ ꯌꯥꯗꯕꯒꯤ ꯁꯥꯎꯅꯤꯡꯕꯅ ꯑꯅꯤꯁꯨꯕꯗ ꯀꯨꯏꯅ ꯁꯥꯎꯕ ꯇꯥꯏ꯫ ꯑꯗꯨꯗꯤ ꯊꯨꯒꯥꯏꯒꯦ ꯍꯥꯏꯕꯁꯨ, ꯊꯨꯒꯥꯏꯒꯦ ꯍꯥꯏꯕꯁꯨ ꯁꯥꯎꯔꯦꯕ ꯈꯪꯂꯕꯅꯤꯅ ꯑꯩ ꯁꯥꯎꯔꯦꯕ ꯈꯪꯂꯕꯅꯤ꯫ ꯑꯩ ꯄꯔꯥꯁꯦ ꯀꯨꯏꯅ ꯑꯩ ꯏꯆꯥꯁꯤꯡꯗ ꯏꯁꯨꯁꯤꯡꯗ ꯁꯥꯎꯔꯦꯕ ꯈꯪꯂꯕ ꯐꯃꯨꯡꯁꯤꯗꯅ ꯊꯥꯡꯒꯠꯂꯒ ꯀꯥꯎꯔꯕ ꯃꯈꯣꯟ ꯌꯥꯝ ꯊꯣꯛꯀꯅꯦꯕ꯫ ꯈꯨꯗꯦꯡ ꯑꯀꯥꯏꯕꯅ ꯂꯪꯂꯕ ꯃꯈꯣꯟ ꯊꯣꯛꯀꯅꯦꯕ꯫ ꯈꯨꯗꯦꯡ ꯂꯪꯒꯦ, ꯃꯩꯈꯨ ꯆꯦꯠꯄ, ꯑꯗ ꯐꯃꯨꯡꯁꯤ ꯂꯪꯈꯤ ꯍꯥꯏꯗꯅ ꯇꯦꯂꯤꯚꯤꯖꯟ ꯂꯨꯄꯥ 20,000 ꯄꯤꯕꯗꯣ ꯊꯨꯒꯥꯏꯔꯕꯗꯤ ꯀꯥꯏꯔꯣꯏ꯫ ꯑꯗꯨꯅꯅꯤ ꯉꯁꯥꯏ ꯑꯅꯤꯁꯨꯕꯗ ꯍꯥꯏꯔꯤꯕ ꯂꯝꯈꯣꯠ ꯁꯥꯎꯗꯨꯅ ꯄꯣꯠꯅ ꯍꯥꯏꯔꯝꯗꯥꯏꯗ ꯑꯩ ꯁꯥꯎꯔ ꯃꯥꯜꯂꯦ ꯍꯥꯏꯅ ꯈꯟꯅꯕ ꯆꯨꯝꯗꯦ ꯍꯥꯏ꯫ ꯃꯁꯤ ꯃꯟꯇ꯭ꯔꯅꯦ꯫ ꯀꯅꯥꯅ ꯌꯦꯡꯕꯗ ꯑꯗꯨꯒꯨꯝꯕ ꯂꯥꯏꯔꯤꯛ ꯍꯩꯕ, ꯑꯩ ꯑꯅꯤ ꯑꯍꯥ ꯑꯗꯨꯗꯨꯅ ꯍꯧꯗꯣꯛꯄ ꯃꯌꯥꯝꯁꯤ ꯌꯦꯡꯕ ꯅꯠꯇꯦ꯫ ꯂꯩꯇꯕ ꯑꯩꯈꯣꯏꯅꯗꯤ ꯂꯩꯇꯦ ꯈꯪꯕ ꯉꯁꯥꯏꯁꯤꯗ ꯄꯨꯂꯤꯁꯅ ꯂꯩꯔꯤꯕ ꯃꯌꯥꯝꯁꯦ ꯂꯥꯏꯔꯤꯛ ꯍꯩꯇꯦ ꯈꯪꯕ ꯃꯤꯁꯤꯡ ꯑꯗꯣ ꯃꯤꯅ ꯏꯔꯝꯕꯅꯦ꯫ ꯑꯁꯤꯅꯤ ꯑꯩꯅ ꯃꯌꯥꯝꯗ ꯊꯝꯖꯅꯤꯡꯉꯤꯕ꯫ ꯑꯃꯅ ꯃꯌꯥꯝꯅ ꯉꯁꯤ ꯑꯩꯈꯣꯏ ꯚꯣꯂꯨꯟꯇꯤꯌꯔ ꯃꯌꯥꯝ ꯑꯁꯤ ꯑꯩꯈꯣꯏꯒꯤ ꯃꯥꯕꯨ ꯅꯤꯡꯁꯤꯡꯗꯨꯅ ꯇꯧꯔꯤꯕꯁꯦ ꯑꯃꯅ ꯉꯁꯥꯏ ꯚꯣꯂꯨꯟꯇꯤꯌꯔ ꯀꯥꯡꯕꯨꯅ ꯍꯥꯏꯕꯗ ꯊꯧꯔꯝ 134ꯗ ꯃꯈꯣꯏꯗ ꯁꯅꯥꯃꯍꯤ ꯈꯨꯔꯨꯝꯕ ꯆꯠꯂꯤ ꯍꯥꯏꯗꯨꯅ ꯀꯣꯅꯨꯡꯒꯤ ꯄꯕ꯭ꯂꯤꯛꯇ ꯄꯤꯊꯣꯛꯈꯤꯕ ꯑꯩꯒꯤ ꯋꯥꯔꯤ ꯃꯇꯝꯗꯨꯗ ꯊꯧꯔꯝ 134ꯗ ꯁꯣꯔꯀꯥꯔ ꯀꯥꯡꯕꯨ ꯃꯈꯣꯏ ꯃꯃꯨꯠ ꯇꯥꯅ ꯀꯣꯟꯅ ꯈꯪꯕ ꯋꯥꯅꯤ꯫ ꯊꯧꯔꯝ 134ꯗꯗꯤ ꯑꯩꯈꯣꯏ ꯆꯍꯤ 4ꯗ ꯉꯥꯏꯔꯤ꯫ ꯆꯍꯤ 4 ꯈꯛꯇ ꯉꯥꯏꯔꯦ꯫ ꯑꯗꯣ ꯑꯩꯈꯣꯏꯅ ꯈꯔ ꯇꯧꯔꯛꯄ ꯃꯇꯝꯗ ꯑꯩꯈꯣꯏ ꯆꯍꯤ 2ꯒ ꯍꯥꯏꯔꯛꯄ ꯃꯇꯝꯗ ꯁꯨꯃꯥꯏꯅ ꯇꯧꯗꯅ ꯂꯥꯏ ꯈꯨꯔꯨꯝꯕ ꯀꯣꯅꯨꯡꯒꯤ ꯁꯨꯃꯤꯗ ꯑꯗꯨꯒꯤ ꯂꯥꯏꯔꯤꯛ ꯈꯪꯄꯣꯟꯇꯦ꯫ ꯀꯣꯅꯨꯡꯒꯤ ꯃꯤ ꯑꯃ ꯂꯥꯛꯇꯨꯅ ꯂꯥꯏ ꯈꯨꯔꯨꯝꯃꯝꯃꯤ ꯍꯥꯏꯗꯅ ꯀꯣꯅꯨꯡꯗꯒꯤ ꯄꯟꯗꯤꯠꯇꯤ ꯊꯣꯛꯂꯦ ꯍꯥꯏꯕ ꯋꯥꯔꯤꯗꯤ ꯇꯥꯈꯤ꯫ ꯑꯗꯨꯅ ꯃꯗꯨ ꯇꯧꯕ Wangguayna, Wangguay ma lam thei masina. Mahou ching dai na haiba Mahou ching ase, Mahou ching ase ma, ꯑꯩꯈꯣꯏꯅ Mahou ching ase haina Wangguay si, ꯂꯩꯀꯣꯜꯗ ꯂꯩ, Mahou ching si lei, Mahou ching ko lei, tarai kano haidi, ta kano hei, ta yade, yade, kano khangde, ku ching yade hai, Ima Lairen sida, ꯑꯗꯨꯒ ꯑꯊꯤꯌꯥ ꯒꯨꯔꯨ ꯁꯤꯅꯕ, ꯑꯊꯤꯌꯥ ꯒꯨꯔꯨ ꯁꯤꯅꯕ ꯍꯥꯏꯁꯤ ꯑꯩꯈꯣꯏꯗ ꯍꯥꯏꯕ ꯑꯩꯈꯣꯏꯒꯤ ꯁꯤꯗ ꯍꯥꯏꯕ Supreme Personality of the Godhead, ꯃꯤꯅ ꯍꯥꯏꯔꯤꯕ Supreme Personality of the Godhead ꯍꯥꯏꯔꯤꯕ ꯄꯣꯠꯁꯤꯗꯤ ꯑꯊꯤꯌꯥ ꯒꯨꯔꯨ ꯁꯤꯅꯕ ꯍꯥꯏꯔꯤꯕ ꯍꯥꯏꯁꯦ ꯃꯁꯤ ꯃꯣꯏꯁꯤꯒꯤ ꯆꯤꯡꯒꯤ ꯁꯃꯥꯟ ꯂꯥꯛꯄꯒꯤ ꯑꯩꯈꯣꯏ ꯍꯧꯖꯤꯛꯁꯨ ꯂꯩꯔꯤ꯫ ꯆꯔꯣꯡ ꯑꯅꯧꯕ ꯍꯧꯕ ꯖꯒꯥꯁꯦ ꯏꯃꯥ ꯂꯩꯔꯦꯟ ꯁꯤꯅꯕꯒ, ꯑꯗꯨ ꯒꯨꯔꯨ ꯁꯤꯅꯕꯒ ꯑꯅꯤꯒꯤ ꯆꯤꯡꯒꯤ ꯁꯃꯥꯟ ꯂꯥꯛꯂꯤꯕ ꯃꯐꯝꯗꯨꯅꯤ ꯍꯥꯏꯕ ꯃꯇꯝꯗ ꯂꯥꯏ ꯈꯨꯔꯨꯝꯕ ꯀꯥꯏꯁꯦ ꯋꯥꯡꯒꯣꯏꯗ ꯑꯩꯈꯣꯏꯅ ꯈꯪꯕ ꯈ꯭ꯋꯥꯏ ꯃꯃꯥꯡꯗ ꯋꯥꯡꯒꯣꯏꯗ ꯅꯤꯡꯊꯦꯝ ꯃꯆꯥ ꯑꯃꯠꯇ ꯂꯩꯔꯝꯗꯦ꯫ ꯍꯥꯏꯕꯗꯤ ꯀꯩꯅꯣ, ꯅꯤꯡꯊꯦꯝ ꯃꯆꯥ ꯂꯩ ꯇꯥꯔꯗꯤ ꯋꯥꯡꯒꯣꯏ ꯂꯥꯏꯐꯝꯁꯤ ꯈꯨꯔꯨꯝꯃꯒ ꯅꯤꯡꯊꯧ ꯑꯣꯏꯒꯅꯤ ꯍꯥꯏꯗꯅ ꯃꯣꯏꯅ ꯅꯤꯡꯊꯧ ꯑꯃꯠꯇ ꯅꯤꯡꯊꯧ ꯇꯥꯛꯇ ꯂꯩꯔꯝꯗꯦ꯫ ꯍꯧꯖꯤꯛꯇꯤ ꯅꯤꯡꯊꯧ ꯄꯥꯟꯕꯅꯤꯅ ꯂꯩꯕ ꯌꯥꯔꯦ꯫ ꯑꯗꯨꯅ ꯃꯗꯨꯗ ꯑꯣꯏꯔꯝꯒꯅꯤ ꯁꯣꯏꯅꯃꯛꯀꯤ ꯑꯩꯈꯣꯏ ꯃꯇꯝꯗ ꯇꯥꯈꯤ꯫ ꯑꯗꯨꯅ ꯑꯩꯅ ꯑꯩꯒꯤ ꯋꯥꯈꯜꯗ ꯗꯣꯛꯇꯔ ꯃꯂꯥꯁꯦ ꯑꯩꯅ ꯈꯔ ꯋꯥꯠꯄ ꯌꯥꯝ ꯍꯦꯟꯅ ꯍꯩꯕ ꯑꯩꯅ ꯇꯧꯍꯩꯕ ꯅꯠꯇ꯭ꯔꯕꯁꯨ ꯃꯌꯥꯝꯅꯗꯤ ꯗꯣꯛꯇꯔ ꯃꯂꯥꯁꯦ ꯑꯗꯨ ꯑꯅꯥꯅꯤ ꯑꯩꯈꯣꯏꯒꯤ ꯅꯨꯄꯤ ꯌꯥꯝꯅ ꯊꯤ ꯑꯗꯨ ꯇꯧꯒꯦꯅ ꯍꯥꯏꯕ ꯃꯌꯥꯝ ꯂꯩ꯫ ꯑꯩꯈꯣꯏ ꯑꯩꯒꯤ ꯋꯥꯈꯜꯗꯗꯤ ꯃꯥꯒꯤ ꯗꯣꯛꯇꯔ ꯃꯂꯥꯒꯤ ꯄꯨꯔꯛꯄꯁꯦ ꯌꯥꯝꯅ ꯋꯥꯡꯕ ꯃꯤꯅꯨꯡꯁꯤ ꯌꯥꯝꯅ ꯈꯪꯕ ꯄꯨꯛꯆꯦꯜ ꯆꯥꯎꯕ ꯆꯥꯎꯕ ꯍꯥꯏꯕꯁꯦ ꯑꯩ ꯍꯥꯏꯕ ꯉꯝꯃꯤ꯫ ꯑꯗꯨꯒ ꯇꯣꯉꯥꯟꯗꯤ ꯑꯩꯈꯣꯏ ꯂꯥꯏꯅꯤꯡꯊꯧ ꯁꯅꯥꯃꯍꯤ ꯁꯛ ꯂꯩꯕ ꯐꯤꯔꯥꯟꯁꯦ ꯃꯁꯤꯗ ꯀꯔꯤ ꯀꯔꯤꯒꯨꯝꯕ ꯄꯥꯈꯪ ꯆꯤꯛꯄ ꯆꯠꯇ ꯄꯥꯈꯪ ꯆꯤꯛꯄ ꯂꯩꯔꯦ, ꯑꯗꯨꯒ ꯊꯥꯡ ꯆꯨꯝꯕꯣꯏ ꯂꯩꯔꯦ, ꯊꯥꯡ ꯆꯨꯝꯕꯣꯏ ꯄꯥꯈꯪꯕ ꯂꯩꯔꯦ꯫ ꯁꯒꯣꯜꯁꯤ ꯀꯔꯤꯒꯤꯗꯤ ꯃꯃꯤꯡ ꯊꯣꯟꯕꯤꯅꯣ ꯍꯥꯏꯕꯗꯤ ꯌꯥꯝ ꯁꯥꯡꯈ꯭ꯔꯦ, ꯐꯖꯔꯣꯏ꯫ ꯃꯁꯤ ꯑꯩꯈꯣꯏꯒꯤ ꯃꯇꯥꯏꯁꯤꯗ ꯅꯥꯀꯜ ꯑꯅꯤꯁꯤꯗ ꯑꯩꯈꯣꯏ ꯃꯁꯥ ꯄꯥꯟꯕ ꯁꯒꯣꯜ ꯑꯅꯤ ꯁꯣꯝꯗ ꯑꯃ, ꯁꯣꯝꯗ ꯑꯃ ꯌꯦꯛꯄ꯫ ꯆꯟꯗ꯭ꯔꯀꯤꯔꯇꯤ ꯃꯍꯧ ꯂꯩꯔꯝꯃꯤ꯫ ꯆꯟꯗ꯭ꯔꯀꯤꯔꯇꯤ ꯃꯍꯥꯔꯥꯖꯀꯤ ꯃꯇꯝꯗꯗꯤ ꯀꯔꯤ ꯑꯣꯏꯔꯦ? ꯃꯅꯤꯄꯨꯔꯒꯤ ꯂꯩꯉꯥꯛ ꯁꯥꯁꯣꯟꯗ ꯕ꯭ꯔꯤꯇꯤꯁꯇ ꯈꯔ ꯂꯩꯈ꯭ꯔꯦꯕ꯫ ꯑꯗꯨꯅ ꯆꯟꯗ꯭ꯔꯀꯤꯔꯇꯤ ꯃꯍꯥꯔꯥꯖꯀꯤ ꯐꯤꯔꯥꯜꯗꯤ ꯀꯔꯤ ꯑꯣꯏ? ꯉꯁꯥꯏꯒꯤ ꯊꯥꯡ ꯆꯨꯝꯕꯣꯏ, ꯁꯤꯒꯨꯝꯕ ꯑꯄꯥꯛꯄꯁꯤꯗ ꯑꯩꯈꯣꯏ ꯃꯁꯥ ꯄꯥꯟꯕ꯫ ꯑꯗꯨꯒꯤ ꯃꯊꯛꯇ ꯊꯥꯡ ꯆꯨꯝꯕꯣꯏ ꯄꯥꯈꯪꯕ ꯃꯌꯥꯝꯁꯤꯡ ꯑꯁꯤꯗ ꯚꯤꯛꯇꯣꯔꯤꯌꯥ ꯀ꯭ꯔꯥꯎꯟ꯫ ꯃꯗꯨꯅ ꯇꯥꯛꯄꯗꯤ ꯆꯟꯗ꯭ꯔꯀꯤꯔꯇꯤ ꯃꯍꯥꯔꯥꯖꯀꯤ ꯍꯥꯛꯇꯛꯇꯒꯤ ꯁꯤꯅ ꯁꯨꯝ ꯂꯥꯛꯄꯁꯤꯅ ꯊꯥꯡ ꯆꯨꯝꯕꯣꯏ ꯄꯥꯈꯪꯕ, ꯑꯗꯒꯤ ꯚꯤꯛꯇꯣꯔꯤꯌꯥ ꯀ꯭ꯔꯥꯎꯟ ꯁꯨꯝ ꯂꯥꯛꯄꯁꯤꯅ ꯑꯩꯈꯣꯏ ꯑꯗꯒꯤ ꯑꯩꯈꯣꯏꯒꯤ ꯀꯨꯂꯆꯟꯗ꯭ꯔ, ꯁꯨꯕꯆꯟꯗ꯭ꯔ, ꯑꯗꯒꯤ ꯆꯤꯕꯣꯏ, ꯊꯥꯡ ꯆꯨꯝꯕꯣꯏ ꯄꯥꯈꯪꯕ, ꯑꯌꯥꯝꯕ ꯃꯇꯥꯏꯗ ꯂꯩꯔꯦ꯫ ꯑꯗꯒꯤ Victoria crown, Victoria ꯀ꯭ꯔꯥꯎꯟꯒꯤ ꯃꯊꯛꯇ ꯊꯥꯡ ꯃꯅꯤꯄꯨꯔ ꯊꯝꯖꯕꯅꯤ꯫ ꯁꯨꯃꯥꯏꯅ ꯊꯥꯡ ꯆꯨꯝꯕꯣꯏ ꯄꯥꯈꯪꯕ ꯚꯤꯛꯇꯣꯔꯤꯌꯥ ꯀ꯭ꯔꯥꯎꯟ ꯍꯥꯡꯗ ꯁꯥꯍꯦꯕ ꯃꯉꯥ ꯍꯥꯠꯄꯁꯦ ꯃꯁꯤ ꯑꯩꯈꯣꯏ ꯊꯥꯡ ꯍꯥꯠꯄꯅꯤ꯫ ꯑꯗꯨꯅ ꯃꯁꯤꯅ ꯊꯥꯡ ꯉꯝꯃꯦ ꯍꯥꯏꯕꯒꯤ ꯌꯥꯝꯅ ꯃꯌꯥꯝ ꯈꯪꯅꯕ ꯌꯥꯏ, ꯈꯪꯅꯗꯕ ꯌꯥꯏ꯫ ꯃꯅꯤꯄꯨꯔꯗ ꯂꯩꯔꯤꯕ ꯃꯌꯥꯝ ꯃꯥꯒꯤ ꯐꯤꯂꯣꯁꯣꯐꯤꯁꯦ ꯌꯥꯝꯅ ꯋꯥꯡꯕ꯫ ꯀꯔꯤꯗ ꯍꯥꯏꯔꯤꯕ ꯁꯥꯍꯦꯕ ꯄꯥꯟꯕ ꯑꯇꯣꯞꯄ ꯃꯇꯝꯗ ꯂꯥꯛꯄ ꯍꯥꯏꯕ ꯍꯥꯏꯕꯗ ꯇꯥꯗꯕ ꯑꯗꯨ ꯃꯔꯥꯅ ꯍꯥꯏꯗꯅ ꯃꯣꯏꯅ ꯄꯤꯔꯛꯄꯁꯦ ꯁꯣꯝꯗ 1948ꯒꯤ ꯖꯨꯟꯒꯤ ꯇꯥꯔꯤꯛ 26ꯇ ꯄꯤꯈꯤꯅꯤ ꯍꯥꯏꯕꯁꯦ ꯃꯁꯤ ꯑꯗꯨꯒꯨꯝꯕ ꯋꯥꯈꯜ ꯂꯩꯕꯒꯤꯅꯦ꯫ ꯑꯗꯨꯅ ꯉꯁꯤ ꯑꯗꯨ ꯑꯩꯈꯣꯏꯅ ꯍꯧꯖꯤꯛ ꯉꯥꯡꯖꯔꯤꯕꯁꯤ ꯑꯩ ꯁꯨꯝ ꯁꯤꯗ ꯑꯩꯒꯤ ꯊꯧꯕꯩꯅ ꯂꯩꯔꯣ, ꯑꯩꯈꯣꯏꯒꯤ ꯁꯤꯇꯤꯅꯤꯅ ꯍꯥꯟꯅꯗꯤ ꯇꯥꯎꯟꯅꯤꯅ ꯍꯥꯟꯅꯗꯤ ꯁꯤꯇꯤ ꯑꯣꯏꯕꯅꯤꯅ ꯂꯣꯏꯅꯃꯛ ꯃꯤꯁꯦ ꯑꯃꯒ ꯑꯃꯒ ꯁꯤꯅ ꯑꯗꯨ ꯖꯥꯠꯅꯤ, ꯑꯗꯨ ꯀꯥꯏꯅꯤ ꯀꯥꯏꯅ ꯈꯪꯕꯗ ꯑꯇꯣꯞꯄꯗ ꯂꯨꯔꯅꯤ꯫ ꯃꯁꯤ ꯑꯩꯅ ꯅꯨꯡꯉꯥꯏꯕꯗꯤ ꯁꯨꯝ ꯂꯥꯛꯄ ꯂꯩꯕ ꯑꯩꯈꯣꯏꯒꯤ ꯖꯦꯅꯔꯦꯜꯒꯤꯗꯗꯤ ꯊꯧꯕꯩ ꯁꯤꯇꯤ ꯃꯌꯥꯝꯁꯦ ꯑꯩꯈꯣꯏ ꯃꯈꯥꯗꯗꯤ ꯐꯤ ꯔꯥꯅꯤ ꯐꯤ ꯀꯥ ꯃꯌꯥꯝꯗꯨ ꯎꯔꯦ꯫ ꯔꯥꯅꯤ ꯐꯤ ꯃꯌꯥꯝ ꯎꯔꯦ, ꯔꯥꯅꯤ ꯐꯤ ꯁꯤꯗ ꯋꯥꯠꯄ ꯃꯁꯤ ꯑꯩ ꯅꯨꯡꯉꯥꯏ ꯅꯨꯡꯉꯥꯏ ꯀꯩꯅꯣ ꯀꯜꯆꯔꯁꯦ ꯑꯗꯨꯅ ꯑꯩꯅ ꯍꯥꯏꯖꯅꯤꯡꯕꯗꯤ ꯔꯥꯅꯤ ꯐꯤꯗꯨ, ꯔꯥꯅꯤ ꯐꯤꯗꯨ ꯑꯇꯣꯞꯄ ꯑꯣꯏꯔꯁꯨ ꯃꯈꯥꯗ ꯑꯩꯒꯤ ꯀꯁꯇꯃꯔꯒꯤ ꯑꯥꯔꯠꯀꯤ ꯁꯤꯒꯨꯝꯕ ꯖꯥꯇꯤ ꯑꯃꯒꯤ ꯃꯌꯥꯝꯅ ꯈꯪꯕ ꯌꯥꯏ꯫ ꯂꯥꯏꯔꯤꯛ ꯁꯨꯃꯥꯏꯅ ꯃꯅꯤꯄꯨꯔꯗ ꯀꯩꯅꯣꯝꯇ ꯀꯔꯝꯍꯥꯏꯅ ꯇꯧꯅꯩꯗꯕꯒꯤ ꯑꯩꯒꯤ ꯃꯑꯣꯡꯗ ꯑꯩꯈꯣꯏ ꯑꯩꯒꯤ ꯃꯐꯝꯗꯁꯨ ꯑꯩꯒꯤ ꯀꯦꯟꯗ꯭ꯔꯗꯁꯨ ꯑꯩ ꯏꯁꯥꯒꯤ ꯃꯑꯣꯡꯗ ꯇꯧꯏ ꯈꯨꯂꯝ ꯂꯩ꯫ ꯑꯇꯣꯞꯄ ꯍꯦꯛ ꯇꯧꯕꯗ ꯏꯁꯥꯃꯛ ꯃꯁꯤꯅ ꯂꯩꯕꯥꯛ ꯑꯁꯤꯗ ꯑꯣꯏꯅ ꯅꯨꯄꯤ ꯈꯥꯡꯉꯥꯏ ꯄꯨꯝꯅꯃꯛꯁꯦ ꯑꯩꯈꯣꯏꯒꯤ ꯌꯦꯡꯉꯝꯃꯦ꯫ ꯑꯗꯨꯒ ꯌꯥꯝꯅ ꯀꯨꯞꯅ ꯃꯁꯤꯗ ꯈꯪꯗꯕꯤꯁꯤ ꯑꯩꯈꯣꯏꯒ ꯃꯩꯇꯩꯒ ꯑꯩꯈꯣꯏ ꯈꯨꯜ ꯂꯩꯕ ꯑꯩꯈꯣꯏꯁꯤꯡꯗꯣ ꯑꯩꯅ ꯁꯥꯟꯅꯕꯩ ꯃꯔꯝꯗꯤ ꯂꯥꯏ ꯍꯔꯥꯎꯕ ꯑꯗꯨꯝ ꯌꯥꯎꯏ, ꯑꯗꯒꯤ ꯂꯩꯉꯥꯛ ꯐꯝꯃꯤ, ꯑꯗꯨꯒ ꯁꯤꯡꯒꯥ ꯊꯤꯕꯤ ꯀꯔꯤꯒꯨꯝꯕ ꯈꯥꯏꯗꯣꯛ ꯀꯔꯤꯝꯇ ꯇꯧꯏ꯫ ꯃꯔꯛꯇ ꯑꯃꯅ ꯃꯩ ꯊꯥꯕ, ꯊꯣꯡꯕ, ꯑꯗꯒꯤ ꯁꯤꯡꯒꯥꯗ ꯑꯩꯈꯣꯏ ꯃꯩꯇꯩꯅ ꯑꯩꯈꯣꯏ ꯂꯩꯕꯁꯦ ꯃꯩꯇꯩ ꯑꯩꯈꯣꯏ ꯄꯨꯝꯅꯃꯛ ꯊꯛꯄ ꯃꯇꯝ ꯄꯨꯝꯅꯃꯛꯇ ꯊꯛꯄ ꯃꯩꯇꯩꯁꯤꯡ ꯑꯁꯤ ꯑꯩꯈꯣꯏꯒꯤ ꯁꯥ ꯆꯥꯗꯦ, ꯌꯦꯟ ꯆꯥꯗꯦ ꯍꯥꯏꯕꯅꯗꯤ ꯆꯥꯕ ꯌꯥꯏ꯫ ꯌꯦꯟ ꯆꯥꯕ ꯃꯩꯇꯩ ꯂꯩꯔꯝꯕꯁꯨ, ꯁꯥ ꯆꯥꯕ ꯃꯩꯇꯩ ꯂꯩꯔꯝꯕꯁꯨ, ꯑꯁꯤ ꯃꯌꯥꯝꯁꯦ ꯆꯥꯔꯝꯒꯅꯤ꯫ ꯑꯗꯨꯕꯨ ꯀꯜꯆꯔꯗ ꯎꯠꯊꯣꯛꯃꯤꯔꯥꯗ ꯑꯃꯠꯇ ꯄꯨꯊꯣꯛꯄꯗ ꯍꯥꯏꯅ ꯄꯨꯊꯣꯛꯄ ꯑꯩꯈꯣꯏ ꯌꯦꯟ ꯊꯣꯡꯕ ꯆꯥꯕ ꯃꯩꯇꯩ ꯑꯃꯠꯇ ꯂꯩꯔꯝꯗꯦ꯫ ꯑꯩ ꯃꯅꯤꯄꯨꯔꯒꯤ ꯃꯅꯥꯛꯇ ꯂꯩꯔꯝꯃꯣꯏ꯫ ꯂꯣꯟ ꯆꯥꯕ ꯆꯥꯕꯅꯤ꯫ ꯂꯣꯟ ꯑꯁꯤ ꯂꯣꯏ ꯆꯥꯔꯤ, ꯁꯤ ꯂꯩꯕ ꯃꯌꯥꯝꯁꯦ ꯂꯣꯏ ꯆꯥꯔꯤ꯫ ꯑꯗꯨꯒ ꯀꯜꯆꯔꯗꯗꯤ ꯌꯥꯗꯦ꯫ ꯑꯗꯨꯅ ꯑꯩ ꯍꯥꯏꯗꯅ ꯑꯩꯈꯣꯏ ꯌꯥꯎꯗꯦ ꯍꯥꯏꯁꯨ ꯀꯥꯡꯊꯣꯟ ꯊꯤꯜꯂꯤ, ꯐꯩꯖꯣꯝ ꯁꯦꯠꯂꯤ, ꯀꯥꯡꯊꯣꯟ ꯊꯤꯜꯂꯒ ꯐꯩꯖꯣꯝ ꯁꯦꯠꯂꯒ ꯂꯩ꯫ ꯑꯩꯈꯣꯏꯅ, ꯑꯩꯈꯣꯏ ꯃꯅꯤꯄꯨꯔ ꯆꯥꯏ, ꯃꯅꯤꯄꯨꯔ ꯆꯥꯏ, ꯑꯩꯈꯣꯏꯗꯤ ꯊꯤꯑꯣꯔꯤ ꯇꯪꯈꯥꯏ, ꯍꯥꯏꯗꯤ ꯉꯥ ꯈꯛ ꯆꯥꯗꯦ ꯍꯥꯏ꯫ ꯀꯅꯥꯒꯤꯁꯤ ꯑꯩꯈꯣꯏꯒꯤ, ꯀꯅꯥꯒꯤꯁꯨ ꯎꯗꯦ, ꯄꯨꯈ꯭ꯔꯤꯗ ꯂꯩꯇꯦ꯫ ꯑꯗꯨꯅꯤ ꯃꯁꯤ ꯀꯃꯥꯏꯅ ꯀꯥꯏ ꯃꯣꯏꯒꯤ ꯑꯗꯨꯒꯤ ꯍꯣꯝ ꯃꯤꯅꯤꯁꯇꯔꯅ ꯃꯣꯏꯒꯤ ꯍꯟꯗꯛꯀꯤ ꯂꯥꯛꯀꯗꯧꯔꯤꯕ ꯖꯨꯂꯥꯏꯁꯤ 2008ꯀꯤ ꯖꯨꯂꯥꯏ ꯃꯃꯥꯡꯗ ꯍꯣꯜ ꯀꯪꯂꯥꯗꯒꯤ ꯌꯥꯔꯦ, ꯑꯗꯨꯝ ꯑꯩ ꯈ꯭ꯋꯥꯏ ꯀꯔꯤꯒꯤ ꯑꯗꯨꯝ ꯈꯔ ꯌꯥꯕ꯭ꯔꯥ? ꯑꯩꯅ ꯍꯥꯏꯕ ꯃꯇꯝꯗ ꯁꯤꯗꯤ ꯃꯅꯤꯄꯨꯔꯒꯤ ꯍꯤꯟꯗꯨꯁꯤꯡꯒꯤ ꯑꯩꯈꯣꯏꯁꯦ ꯀꯁꯝ ꯃꯇꯝꯗ ꯑꯩꯈꯣꯏꯒꯤ ꯄꯨꯈ꯭ꯔꯤ ꯍꯥꯏꯕꯁꯦ ꯑꯩꯈꯣꯏꯒꯤꯗꯤ ꯔꯥꯙꯥ ꯀꯨꯟꯗ, ꯁ꯭ꯌꯥꯝ ꯀꯨꯟꯗ, ꯁꯤꯗꯒꯤ ꯃꯩꯇꯩꯅ ꯕ꯭ꯔꯤꯟꯗꯥꯕꯟ ꯆꯠꯄ ꯃꯇꯝꯗ ꯔꯥꯙꯥ ꯀꯨꯟꯗ, ꯁ꯭ꯌꯥꯝ ꯀꯨꯟꯗ ꯆꯠꯂꯒ ꯏꯔꯨꯞꯄꯗꯣ, ꯃꯗꯨꯒꯤ ꯍꯦꯟꯅ, ꯑꯗꯒꯤ ꯇ꯭ꯔꯤꯕꯦꯅꯤ ꯁꯪꯒꯝꯗ ꯑꯦꯂꯥꯍꯥꯕꯥꯗ ꯒꯪꯒꯥꯗ ꯏꯔꯨꯞꯄꯗꯣ, ꯃꯗꯨꯒꯤ ꯍꯦꯟꯅ ꯑꯩꯈꯣꯏ ꯅꯨꯡꯊꯦꯝ ꯄꯨꯈ꯭ꯔꯤꯗ ꯏꯔꯨꯞꯄꯅ ꯍꯦꯟꯅ ꯂꯨꯔꯤꯕꯅꯤ꯫ ꯅꯨꯡꯊꯦꯝ ꯄꯨꯈ꯭ꯔꯤ ꯊꯥꯗꯣꯛꯇ꯭ꯔꯤ꯫ ꯃꯁꯤ ꯍꯥꯟꯅ ꯊꯥꯗꯣꯛ ꯇꯥꯏ꯫ ꯑꯩꯅ ꯍꯥꯏꯕ ꯃꯇꯝꯗ ꯃꯣꯏ ꯅꯣꯠ ꯇꯧꯏ꯫ ꯑꯗꯨꯅ ꯉꯁꯤ ꯄꯦ ꯐꯪꯉꯦ꯫ ꯇꯥꯔꯤꯛ ꯁꯤꯗ 11ꯗ ꯃꯣꯏ ꯂꯥꯛꯀꯅꯤ꯫ ꯑꯥꯒꯁ ꯊꯥꯒꯤ ꯃꯅꯨꯡꯗ ꯁꯦꯀꯦꯟ ꯐꯦꯖ, ꯅꯨꯡꯊꯦꯝ ꯄꯨꯈ꯭ꯔꯤ ꯌꯥꯎꯅ ꯑꯥꯒꯁ ꯊꯥꯒꯤ ꯃꯅꯨꯡꯗ ꯑꯩꯈꯣꯏꯒꯤ ꯁꯦꯀꯦꯟ ꯐꯦꯖ ꯑꯁꯦ ꯑꯁꯥꯝ ꯔꯥꯏꯐꯜ ꯑꯁꯦ ꯃꯁꯤ ꯚꯦꯀꯦꯠ ꯇꯧꯅꯤ ꯍꯥꯏꯕꯁꯦ ꯃꯁꯤꯒꯤ ꯊꯥꯖꯕ ꯑꯩꯒꯤ ꯄꯤꯔꯛꯑꯦ꯫ ꯁꯤꯃ ꯃꯌꯥꯝꯗ ꯊꯝꯖꯒꯦ꯫ ꯃꯌꯥꯝꯅ ꯀꯪꯂꯥꯗꯒꯤ ꯑꯁꯥꯝ ꯔꯥꯏꯐꯜ ꯇꯨꯈꯣꯡ ꯂꯝꯄꯥꯛꯇ ꯅꯨꯄꯤ ꯃꯆꯥꯅ ꯉꯥꯡꯕꯁꯨ ꯌꯥꯎꯔꯝꯒꯅꯤ꯫ ꯁꯤꯒꯤ ꯄꯣꯂꯤꯇꯤꯛꯁꯁꯤꯅ ꯑꯗꯨꯒ ꯊꯥꯡꯃꯩ ꯁꯦꯡꯅ ꯀꯪꯂꯥꯗ ꯂꯥꯏ ꯈꯨꯔꯨꯝꯖꯒꯦ ꯍꯥꯏꯅ ꯃꯁꯤꯗ ꯑꯩꯈꯣꯏ ꯆꯪꯕꯗ ꯁꯤꯐꯥꯏ ꯀꯥ ꯃꯌꯥꯝꯁꯤꯅ ꯅꯨꯡꯉꯥꯏꯇꯦ ꯍꯥꯏꯗꯅ ꯂꯧꯔꯣꯏ ꯐꯣꯡꯅ ꯀꯪꯂꯥꯗꯒꯤ ꯂꯥꯛꯄꯅꯤ꯫ ꯑꯗꯨꯒ ꯈꯔ ꯑꯃꯅ ꯀꯪꯂꯥꯗꯒꯤ ꯑꯩ ꯃꯅꯤꯄꯨꯔꯒꯤ ꯍꯧꯈꯤꯕ ꯀꯪꯂꯥꯗꯒꯤ ꯑꯩ ꯅꯨꯄꯥꯁꯦ ꯌꯥꯎꯗꯦ꯫ ꯃꯌꯥꯝ, ꯑꯩꯒꯤ ꯀꯪꯂꯥꯗꯒꯤ ꯁꯥꯔꯛꯄꯅꯦ, ꯂꯥꯏꯕꯛ ꯍꯥꯏꯔꯝꯃꯨꯀꯣ꯫ ꯑꯩꯈꯣꯏ ꯂꯝꯕꯤ ꯁꯦꯀꯦꯟ ꯐꯦꯖꯀꯤ ꯁꯦꯀꯦꯟ ꯐꯦꯖ ꯇꯧꯕ ꯌꯥꯕꯅꯤ꯫ ꯑꯩꯈꯣꯏ ꯃꯌꯥꯝꯅ ꯁꯤꯅ ꯌꯦꯡꯕ ꯈꯪꯗꯕ ꯇꯧꯕ ꯑꯩꯒꯤ ꯃꯔꯨ ꯑꯣꯏꯕ ꯂꯧꯍꯧꯅꯕ ꯑꯋꯥꯕꯗꯣ ꯍꯥꯏꯕ ꯅꯠꯇ ꯑꯩꯈꯣꯏꯒꯤ ꯅꯨꯡꯖꯦꯜꯒꯤ ꯀꯣꯟꯕ ꯑꯁꯤꯅ ꯄꯨꯔꯤꯕ ꯖꯒꯥ ꯑꯁꯤ ꯐꯥꯎꯗꯤ second phase ꯑꯣꯏꯅ ꯍꯣꯡꯗꯣꯛꯄꯗ August ꯊꯥꯒꯤ ꯃꯅꯨꯡꯗ ꯁꯣꯏꯗꯅꯃꯛꯀꯤ ꯂꯣꯏꯔꯅꯤ ꯍꯥꯏꯕꯁꯤ ꯑꯩꯈꯣꯏꯒꯤ ꯑꯗꯨ ꯁꯣꯏꯗꯅꯃꯛꯀꯤ ꯍꯣꯡꯗꯣꯛꯅꯕ ꯇꯧꯒꯅꯤ ꯍꯥꯏꯗꯅ assurance ꯄꯤꯔꯕꯅꯤ꯫ ꯃꯁꯤꯕꯨ ꯃꯌꯥꯝꯗ ꯊꯝꯖꯒꯦ꯫ ꯑꯗꯨꯒ ꯑꯁꯤꯒꯨꯝꯕ ꯆꯍꯤ 50 ꯁꯨꯕ ꯑꯁꯤꯒꯨꯝꯕ ꯃꯦꯖꯔ ꯈꯨꯟꯒꯤ ꯍꯥꯟꯅ ꯈꯨꯟꯖꯥ ꯑꯃꯗ ꯁꯤꯗꯒꯤ ꯁꯤ ꯃꯔꯝꯗ ꯇꯥꯟꯅꯔꯁꯨ ꯀꯌꯥ ꯀꯨꯏꯅ ꯈꯟꯅꯔꯨꯔꯕ ꯂꯥꯟ ꯃꯇꯨꯡꯗ ꯆꯦꯜꯂꯨꯔꯕ ꯃꯇꯝꯗ ꯑꯃꯨꯛ ꯍꯟꯖꯤꯜꯂꯛꯄꯗ ꯂꯩꯕ ꯌꯥꯅꯤꯡꯉꯥꯏ ꯌꯥꯔꯣꯏꯗ ꯇꯧꯅꯕ ꯃꯌꯥꯝ ꯑꯃ ꯇꯧꯅꯔꯒ ꯉꯁꯤ ꯌꯥꯅꯈꯤꯕ ꯒꯣꯔꯣꯆꯟ ꯕꯥꯕꯥꯒꯤ ꯃꯇꯦꯡꯗꯒꯤ ꯃꯥꯅ ꯃꯁꯤꯗ ꯈꯨꯟꯖꯥ ꯂꯩꯇꯥꯅ ꯇꯪ ꯇꯥꯅ ꯂꯩꯈꯤꯕ ꯌꯥꯕ, ꯂꯩꯕ ꯌꯥꯔꯦꯅ ꯍꯥꯏꯈꯤꯕ ꯅꯨꯃꯤꯠ ꯑꯗꯨꯒꯤ 50 ꯁꯨꯕ ꯑꯁꯤꯒꯨꯝꯕ Silver Jubilee ꯁꯦ ꯄꯥꯡꯊꯣꯛꯄꯗ ꯄꯤꯕꯤꯔꯤꯕ ꯑꯁꯤ ꯄꯥꯡꯊꯣꯛꯏꯕ ꯑꯁꯤꯒꯨꯝꯅ ꯃꯁꯤꯅ ꯆꯍꯤ 50 ꯁꯨꯕ ꯄꯥꯡꯊꯣꯛꯁꯨ ꯅꯣꯡꯃꯩꯁꯨ ꯀꯥꯎꯗꯅꯕ ꯃꯁꯤ ꯑꯩꯈꯣꯏ ꯃꯦꯖꯔ ꯈꯨꯟꯒꯤ ꯑꯍꯜ ꯂꯃꯟ, ꯊꯥꯏꯅꯒꯤ ꯂꯤꯡꯖꯦꯜ ꯃꯥꯟꯅꯕ ꯑꯃꯗꯤ important of culture and custom ꯃꯇꯥꯡꯗ ꯃꯤꯌꯥꯝꯗ ꯐꯖꯅ ꯉꯥꯡꯕꯤꯕꯒꯤꯗꯃꯛꯇ opportunity ꯄꯤꯔꯛꯄꯒꯤ ꯌꯥꯝ ꯊꯥꯒꯠꯆꯔꯤ꯫ ꯃꯊꯪꯗ speech from President, ꯑꯩꯈꯣꯏ Presidentꯀꯤ ꯋꯥꯍꯩ ꯑꯃ ꯑꯅꯤꯃꯨꯛ ꯇꯥꯕꯤꯁꯤ꯫ ꯑꯗꯨ Presidentꯅ ꯃꯇꯝ ꯂꯧꯕꯤꯅꯕ ꯅꯤꯡꯁꯤꯡꯖꯔꯤ꯫ Honorable Chief Minister, ꯃꯤꯡ ꯑꯣꯏꯅ ꯄꯟꯖꯔꯕꯗ, the W ꯅꯤꯄꯥꯃꯆꯥꯁꯤꯡ, Guest of Honourꯒꯤ ꯐꯝꯐꯝꯗ ꯂꯦꯡꯁꯤꯟꯕꯤꯔꯤꯕ TD Minister Shri Samuel, Honorable Shri Samuel Jendai, ꯑꯗꯨꯒ Honorable MLA Shri DP Panmei, ꯑꯗꯨꯒ ꯍꯥꯟꯅꯒꯤ ꯏꯟꯗꯤꯌꯥꯒꯤ Union Minister of State for Home, ꯑꯁꯤꯒꯤꯁꯨ ꯌꯥꯝ ꯃꯔꯨ ꯑꯣꯏꯕ ꯈꯨꯟꯒꯤ ꯈꯨꯟꯖꯥ ꯃꯆꯥ ꯑꯃ, ꯁ꯭ꯔꯤ Professor ꯃꯩꯖꯅꯨ ꯀꯥꯝꯁꯣꯟ, ꯈꯨꯟꯒꯤ ꯑꯍꯜ ꯂꯃꯟ ꯄꯨꯝꯅꯃꯛ, ꯉꯁꯤꯒꯤ ꯁꯚꯥꯗ ꯇꯤꯟꯕꯤꯔꯤꯕ ꯃꯅꯤꯄꯨꯔ ꯁꯔꯀꯥꯔꯒꯤ ꯑꯆꯧ ꯑꯁꯥꯡꯁꯤꯡ, ꯕꯥꯔꯇꯣꯟ ꯇꯧꯔꯒ ꯂꯦꯡꯕꯤꯔꯛꯄ ꯏꯝꯐꯥꯜ ꯇꯝꯄꯥꯛꯇ ꯂꯩꯕ ꯈꯨꯟ ꯄꯨꯝꯅꯃꯛꯀꯤ, ꯑꯗ ꯀꯩꯔꯣꯏ ꯂꯩꯀꯥꯏꯗ ꯂꯩꯕ ꯑꯍꯜ ꯂꯃꯟꯁꯤꯡ, ꯏꯃꯥ ꯏꯕꯦꯟꯁꯤꯡ, ꯃꯌꯥꯝ ꯃꯔꯨꯞ ꯃꯄꯥꯡ ꯄꯨꯝꯅꯃꯛ, ꯅꯍꯥꯔꯣꯜ ꯄꯨꯝꯅꯃꯛ, ꯉꯁꯤ ꯑꯩꯒꯤ ꯃꯥꯡꯗ ꯌꯥꯝꯅ ꯃꯇꯤꯛ ꯆꯥꯔꯕ Honorable Chief Minister ꯑꯃꯗꯤ Honorable Minister of State for Home, former ꯏꯟꯗꯤꯌꯥꯒꯤ ꯑꯣꯏꯕ Professor ꯀꯥꯝꯁꯣꯟ, Professor ꯃꯟꯐ꯭ꯔꯦꯗ ꯊꯥꯏꯃꯩ, ꯃꯈꯣꯏꯅ ꯃꯦꯖꯣꯔ ꯈꯨꯜꯒꯤ ꯋꯥꯔꯤꯁꯤ ꯐꯖꯅ ꯊꯝꯕꯤꯈ꯭ꯔꯦ꯫ ꯃꯁꯤꯗ ꯑꯩꯍꯥꯛꯄꯨꯁꯨ ꯈꯨꯟꯖꯥꯁꯤꯡꯅ, ꯈꯨꯟ ꯑꯍꯜ ꯂꯃꯟꯁꯤꯡꯅ ꯅꯨꯡꯁꯤꯕꯤꯗꯨꯅ ꯁꯚꯥ ꯑꯁꯤꯒꯤ preside ꯇꯧꯍꯟꯕꯤꯕꯒꯤꯗꯃꯛꯇ ꯈꯟꯅ ꯊꯥꯒꯠꯆꯔꯤ꯫ ꯃꯦꯖꯣꯔ ꯈꯨꯜꯒꯤ ꯋꯥꯔꯤꯗꯤ ꯌꯥꯝꯅ ꯇꯦꯜꯂꯕꯁꯨ ꯌꯥꯝ ꯀꯨꯏꯗ꯭ꯔꯕ ꯈꯨꯟꯅꯤ꯫ ꯑꯗꯨ ꯑꯣꯏꯔ ꯐꯥꯎꯗ ꯃꯍꯥꯔꯥꯖꯀꯤ ꯃꯇꯝꯗ ꯃꯅꯤꯄꯨꯔꯅ ꯅꯤꯡꯈꯥ ꯇꯝꯕ ꯂꯩꯕꯥꯛ ꯑꯃ ꯑꯣꯏꯔꯤꯉꯩꯗ ꯂꯥꯂꯨꯛꯀꯤ ꯊꯕꯛ feudal service ꯑꯗꯨ ꯂꯩꯕ ꯍꯧꯁꯨ ꯈꯨꯟꯗ ꯈꯨꯟ ꯂꯩꯔꯛꯄ ꯆꯤꯡꯃꯤ ꯔꯣꯡꯃꯩ ꯀꯥꯡꯕꯨꯁꯤꯡꯅ ꯀꯔꯝ ꯍꯥꯏꯅ ꯂꯩꯔꯝꯕ ꯃꯗꯨꯒꯤ case ꯑꯃ꯫ ꯑꯅꯤꯁꯨꯕꯗ ꯕ꯭ꯔꯤꯇꯤꯁꯀꯤ ꯃꯇꯝꯗ ꯌꯥꯝꯅ ꯋꯥꯅ colonial ruleꯁꯤꯡꯅ ꯑꯩꯈꯣꯏ ꯑꯣꯠꯄ ꯃꯌꯥꯝ ꯑꯗꯨ ꯈꯥꯡꯈꯤꯕꯒꯤ ꯋꯥꯔꯤ꯫ ꯂꯥꯟ ꯂꯣꯏꯔꯕ ꯃꯇꯨꯡꯗ ꯈꯨꯟ ꯂꯩꯍꯟꯗꯕꯒꯤ ꯃꯗꯨꯒꯤ ꯑꯍꯜ ꯂꯃꯟꯁꯤꯡꯅ ꯑꯩꯈꯣꯏ ꯄꯨꯝꯅꯃꯛꯅ ꯍꯣꯠꯅꯗꯨꯅ ꯑꯩꯈꯣꯏ ꯍꯧꯖꯤꯛ ꯂꯩꯔꯤꯕ ꯃꯦꯖꯣꯔ ꯈꯨꯜ ꯑꯁꯤꯒꯤ ꯐꯤꯕꯝ ꯇꯥꯔꯛꯄ ꯃꯗꯨ ꯋꯥꯔꯤꯁꯤꯡ ꯑꯁꯤ ꯃꯁꯤ ꯃꯔꯝꯗ ꯈꯪꯕꯗꯤ ꯀꯌꯥ ꯌꯥꯝꯗꯦ, ꯑꯗꯨꯕꯨ ꯑꯩꯈꯣꯏ ꯃꯦꯖꯣꯔ ꯈꯨꯜ ꯍꯥꯏꯕ ꯈꯨꯟ ꯃꯆꯥ ꯑꯁꯤꯗ ꯂꯩꯕ ꯃꯤꯑꯣꯏ ꯄꯨꯝꯅꯃꯛꯅ ꯑꯍꯜ ꯂꯃꯟꯁꯤꯡ ꯑꯁꯤꯕꯨ ꯀꯥꯎꯕ ꯌꯥꯗꯕ ꯃꯈꯣꯏꯒꯤ sacrifice, ꯃꯈꯣꯏꯒꯤ ꯊꯧꯅꯥ, ꯃꯈꯣꯏꯒꯤ ꯂꯤꯡꯖꯦꯜ, ꯑꯩꯈꯣꯏ ꯄꯨꯝꯅꯃꯛꯀꯤ, ꯃꯇꯝ ꯄꯨꯝꯅꯃꯛꯀꯤ ꯑꯩꯈꯣꯏꯒꯤ ꯊꯃꯣꯏꯗ inspire ꯇꯧꯕ ꯄꯨꯛꯅꯤꯡ ꯊꯧꯒꯠꯄ ꯍꯥꯏꯕ ꯂꯩꯔꯕꯅꯤ꯫ ꯑꯍꯜ ꯂꯃꯟꯁꯤꯡ ꯃꯔꯛꯇ ꯃꯤ ꯃꯔꯤꯈꯛ ꯃꯉꯥꯈꯛ ꯂꯩ꯫ ꯑꯩꯒꯤ ꯄꯣꯛꯐꯝ ꯂꯥꯛꯄ ꯑꯣꯏꯔꯝꯕ ꯁꯤꯗ ꯑꯩꯈꯣꯏ ꯈꯨꯔꯥ ꯑꯃꯈꯛ ꯂꯩꯔꯦ, ꯔꯥꯖꯥ ꯁꯤꯡ ꯄꯣꯛꯐꯝ ꯈꯔ ꯏꯅꯦꯗꯤ ꯈꯔ ꯃꯤ ꯃꯉꯥ ꯅꯠꯇꯅ ꯃꯗꯨ ꯃꯇꯝꯗꯨꯗ ꯊꯣꯛꯄꯁꯤꯡ ꯂꯩꯈꯤꯗ꯭ꯔꯦ꯫ ꯑꯗꯨꯅ ꯆꯍꯤ 50 ꯁꯨꯔꯕ ꯃꯇꯝ ꯑꯁꯤꯗ ꯑꯩꯈꯣꯏ ꯃꯦꯖꯣꯔ ꯈꯨꯜꯒꯤ ꯃꯤꯌꯥꯝ ꯄꯨꯝꯅꯃꯛꯅ ꯃꯈꯣꯏꯒꯤ ꯊꯕꯛꯁꯤꯡ ꯑꯁꯤꯕꯨ ꯑꯩꯈꯣꯏꯅ ꯁ꯭ꯔꯗꯥꯟꯖꯂꯤ ꯀꯠꯄ ꯑꯣꯏꯅ monument ꯑꯃꯈꯛ ꯇꯧꯕꯤꯔꯦ꯫ ꯑꯗꯨꯒ ꯃꯦꯖꯣꯔ ꯈꯨꯜꯒꯤ gate ꯑꯃꯈꯛ Honorable Chief Ministerꯅ ꯉꯁꯤ ꯐꯖꯅ ꯃꯌꯥꯝꯗ ꯀꯠꯊꯣꯛꯄꯤꯈꯤ꯫ ꯂꯥꯂꯨꯛ ꯍꯥꯏꯅ ꯆꯍꯤ ꯑꯃꯗ ꯀꯔꯤ ꯃꯅꯤꯄꯨꯔ ꯂꯩꯔꯤꯕ ꯄ꯭ꯔꯖꯥ ꯄꯨꯝꯅꯃꯛꯅ ꯅꯤꯡꯊꯧ ꯄꯥꯜꯂꯤꯉꯩꯗ ꯅꯨꯃꯤꯠ 40ꯅꯤ ꯃꯅꯨꯡꯗ ꯅꯨꯃꯤꯠ 10ꯅꯤ, ꯆꯍꯤ 16ꯇꯒꯤꯅ ꯆꯍꯤ 60 ꯁꯨꯔꯕ ꯃꯤꯑꯣꯏꯁꯤꯡꯅ ꯂꯥꯟꯂꯨꯞ ꯀꯥꯒꯗꯕꯅꯤ꯫ ꯃꯗꯨꯒꯤ ꯁꯔꯀꯥꯔꯒꯤ state ꯊꯕꯛ ꯇꯧꯒꯗꯕꯅꯤ꯫ ꯑꯗꯨꯅ ꯔꯣꯡꯃꯩꯁꯤꯡꯅ ꯏꯝꯐꯥꯜ ꯁꯣꯍꯣꯔꯗ ꯃꯗꯨ ꯃꯇꯝ ꯑꯗꯨꯗ ꯈꯨꯟ ꯑꯍꯨꯝ ꯃꯔꯤꯈꯛ ꯂꯩꯔꯝꯃꯤ꯫ ꯑꯗꯨꯒꯤ ꯃꯃꯥꯡꯗ ꯑꯍꯥꯟꯕ ꯀꯣꯛꯁꯨ ꯈꯨꯟꯗ ꯂꯩꯕ ꯁꯤꯗꯤ꯫ ꯑꯍꯨꯝꯁꯨꯕꯗ ꯀꯩꯁꯥꯝꯊꯣꯡꯗ ꯂꯩꯔꯤꯕ ꯀꯥꯡꯕꯨꯁꯤꯡꯁꯤ ꯕꯖꯥꯔ ꯂꯣꯏꯁꯪ ꯍꯥꯏꯅ ꯃꯍꯥꯔꯥꯖꯀꯤ band master, band partyꯗ ꯌꯥꯎꯅ ꯃꯍꯥꯔꯥꯖꯀꯤ ꯕ꯭ꯔꯤꯇꯤꯁ ꯂꯥꯛꯇ꯭ꯔꯤꯉꯩ ꯃꯇꯝꯅꯤ꯫ ꯑꯗꯨꯅ ꯃꯗꯨꯒꯤ band partyꯗ band player ꯂꯩꯕ꯫ ꯃꯔꯤꯁꯨꯕꯗ ꯍꯧꯖꯤꯛꯀꯤ ꯈꯨꯂꯣꯡ ꯑꯃꯁꯨꯡ ꯀꯔꯤ ꯈꯨꯂꯣꯡ residency ꯔꯥꯖꯚꯟ ꯃꯅꯥꯛ ꯂꯩꯕꯗ ꯏꯁꯤꯡ ꯁꯔꯣꯏ ꯍꯥꯏꯕ ꯃꯔꯤ ꯂꯩꯔꯝꯃꯤ꯫ ꯕ꯭ꯔꯤꯇꯤꯁ ꯂꯧꯁꯤꯜꯂꯕ ꯃꯇꯝꯗ ꯀꯣꯛꯁꯨ ꯀꯥꯕꯗ ꯍꯧꯖꯤꯛꯀꯤ ꯔꯪꯒꯥꯏꯂꯣꯡ ꯍꯥꯏꯔꯤꯕ, ꯄꯜꯇꯣꯟ ꯍꯥꯏꯔꯤꯕ ꯃꯐꯝꯁꯤꯡ ꯆꯪꯉꯛꯈꯤꯕꯅꯤ꯫ ꯑꯗꯨꯅ ꯑꯩꯈꯣꯏ ꯃꯦꯖꯣ ꯈꯨꯜꯒꯤ ꯀꯥꯡꯕꯨꯁꯤꯡ ꯑꯁꯤꯅ ꯑꯍꯥꯟꯕꯗ ꯂꯨꯋꯥꯡ ꯅꯤꯡꯊꯧ ꯑꯣꯏꯔꯝꯕ ꯃꯩꯁꯅꯥꯝ ꯁꯥꯃꯨ ꯁꯤꯡ, ꯃꯗꯨ ꯃꯗꯨ ꯃꯦꯖꯣꯔ ꯀꯣꯟꯅ ꯀꯦꯟꯀꯣꯔꯅꯦ ꯀꯥꯈꯤ꯫ ꯃꯁꯤꯒꯤ ꯅꯤꯄꯥꯁꯨ ꯑꯩꯈꯣꯏꯅ ꯀꯥꯎꯕ ꯉꯝꯗꯦ꯫ ꯃꯥꯅ ꯑꯩꯈꯣꯏ ꯀꯣꯟꯗ ꯂꯩꯔꯝꯕ ꯈꯨꯟꯅꯤ, ꯀꯣꯛꯁꯨ ꯈꯨꯟ ꯍꯥꯏꯔꯤꯕꯁꯦ꯫ ꯃꯥꯒꯤ ꯃꯆꯥꯅꯤꯄꯥ ꯂꯩꯈꯤꯗ꯭ꯔꯕ ꯃꯅꯤꯄꯨꯔꯒꯤ ꯖꯒꯣꯏꯒꯤ fieldꯗ ꯈ꯭ꯋꯥꯏꯗꯒꯤ ꯆꯥꯎꯕ authority ꯑꯣꯏꯔꯝꯕ ꯒꯨꯔꯨ ꯑꯃꯨꯕꯤ, ꯃꯩꯁꯅꯥꯝ ꯒꯨꯔꯨ ꯑꯃꯨꯕꯤ ꯃꯁꯥꯃꯛ ꯂꯥꯛꯂꯒ ꯑꯩꯈꯣꯏꯒꯤ ꯃꯗꯨ ꯃꯇꯝ ꯃꯦꯖꯣꯔ ꯈꯨꯟꯗ, ꯃꯦꯖꯣꯔ ꯈꯨꯟ ꯗꯦ functionꯗ ꯌꯥꯎꯗꯨꯅ ꯃꯥ ꯇꯧꯗꯨꯅ ꯃꯌꯥꯝ ꯄꯨꯝꯅꯃꯛ ꯋꯥꯔꯤ ꯂꯤꯕꯤꯕꯅꯤ꯫ ꯑꯗꯨ ꯁꯥꯃꯨ ꯃꯦꯖꯣꯔ ꯍꯥꯏꯅ ꯈꯪꯅꯕ ꯑꯁꯤꯕꯨ ꯑꯩꯈꯣꯏ ꯄꯨꯝꯅꯃꯛꯅ ꯀꯥꯎꯕ ꯌꯥꯗꯦ꯫ ꯑꯅꯤꯁꯨꯕꯗ ꯃꯦꯖꯣꯔ ꯃꯦꯛꯁꯋꯦꯜꯅꯁꯨ ꯑꯩꯈꯣꯏ ꯁꯤꯕꯨ ꯕ꯭ꯔꯤꯇꯤꯁ ꯔꯤꯖꯥꯔꯚ ꯇꯧꯔ ꯂꯩꯔ ꯐꯥꯎꯗ ꯇꯥꯟꯊꯣꯛꯇꯅ ꯊꯝꯕꯤꯕꯒꯤꯗꯃꯛꯇ ꯃꯦꯖꯣꯔ ꯀ꯭ꯂꯦꯔ ꯀꯧꯅꯁꯨ ꯂꯩꯕꯁꯤ꯫ ꯑꯍꯨꯝꯁꯨꯕꯗ ꯑꯩꯈꯣꯏꯒꯤ ꯀꯔꯤ ꯃꯦꯖꯣꯔ ꯈꯨꯜꯕꯨ ꯑꯣꯠꯄ ꯕ꯭ꯔꯤꯇꯤꯁꯀꯤ ꯃꯅꯨꯡꯗ ꯈ꯭ꯋꯥꯏꯅ ꯑꯩꯈꯣꯏ suffer ꯇꯧꯕꯁꯤ ꯈ꯭ꯔꯤꯁꯇꯣꯐꯔ ꯖꯦꯝꯁꯟ ꯀꯧꯒꯦ ꯑꯦꯖꯦꯟ ꯑꯁꯤꯅꯤ꯫ ꯌꯥꯝꯅ ꯀꯨꯏꯅ ꯃꯅꯤꯄꯨꯔ ꯂꯩꯅ bachelorꯅꯤ, ICS, Oxfordꯀꯤ MAꯅꯤ, ꯌꯥꯝ ꯆꯥꯎꯔꯕ ꯃꯁꯤ ꯅꯨꯄꯥꯁꯤꯅ ꯃꯅꯤꯄꯨꯔ ꯄꯨꯟꯅ ꯈꯪꯕ ꯃꯩꯇꯩꯂꯣꯟꯁꯨ ꯍꯦꯟꯅ ꯐꯖꯅ ꯈꯪꯕ ꯆꯍꯤ 36 ꯃꯅꯤꯄꯨꯔꯗ service ꯇꯧꯔꯕ ꯅꯨꯄꯥ ꯑꯁꯤꯅ ꯑꯩꯈꯣꯏꯒꯤ ꯑꯣꯠꯄ ꯑꯗꯨꯗ ꯃꯗꯨ ꯊꯦꯡꯒꯥꯏꯅꯕ ꯂꯥꯟ ꯑꯗꯨ ꯉꯁꯥꯏ ꯑꯩꯈꯣꯏꯒꯤ welcome addressꯇ ꯑꯩꯈꯣꯏꯒꯤ ꯃꯥꯃ Professor ꯃꯪꯈꯣꯏ ꯊꯥꯏꯃꯩꯅ ꯑꯩꯈꯣꯏꯒꯤ ꯑꯣꯖꯥ ꯃꯩꯖꯤꯂꯣꯡꯅ ꯌꯥꯝ ꯐꯖꯅ ꯂꯤꯕꯤ꯫ ꯑꯗꯨꯅ ꯃꯗꯨꯒꯤ sense response ꯃꯤꯅ challenge ꯇꯧꯔꯒ ꯈꯨꯝꯕ ꯑꯗꯨꯒꯤꯗꯃꯛꯇ ꯇꯧꯔꯛꯄ ꯁꯤꯡ ꯑꯗꯨꯅ ꯇꯧꯗꯨꯅ ꯃꯦꯖꯣꯔ ꯈꯨꯜ ꯑꯁꯤ ꯑꯣꯏꯔꯤꯕꯅꯤ꯫ ꯑꯗꯨꯅ ꯁꯝ ꯖꯦꯝꯁꯟ ꯁꯥꯍꯕꯀ ꯄꯥꯟꯅꯕꯗ ꯃꯦꯖꯣꯔ ꯈꯨꯜ ꯑꯍꯟꯁꯤꯡꯒꯤ ꯊꯧꯅꯥ ꯌꯥꯝ ꯐꯖꯅ ꯎꯏ꯫ ꯑꯩ ꯋꯥꯔꯤ ꯑꯃ ꯂꯤꯖꯒꯦ꯫ ꯃꯅꯤꯄꯨꯔ ꯑꯁꯤ, ꯃꯅꯤꯄꯨꯔ State Council ꯍꯥꯏꯅ ꯂꯤꯡꯈꯠꯂꯕ ꯃꯇꯝ ꯑꯁꯤꯗ, ꯕ꯭ꯔꯤꯇꯤꯁꯀ ꯃꯨꯛꯅꯕ ꯃꯇꯝ ꯑꯁꯤꯗ, ꯃꯗꯨ ꯃꯇꯝꯗ leadership ꯃꯔꯛꯇ ꯃꯅꯤꯄꯨꯔ State Congress, ꯊꯥꯏꯅ ꯃꯅꯤꯄꯨꯔꯗ State Congress, AICC, Indian National Congress ꯂꯩꯔꯝꯗꯦ꯫ ꯃꯗꯨ leaderꯁꯤꯡꯗ ꯌꯥꯝ ꯀꯟꯅ ꯍꯥꯏꯖꯩ꯫ ꯀꯅꯥ ꯑꯃ ꯀꯥꯡꯕꯨ encouragement ꯄꯤ, ꯑꯂꯤ ꯋꯥꯂꯤꯌꯥ ꯍꯥꯏꯅ ꯃꯁꯤ, ꯃꯨꯍꯝꯃꯗ ꯑꯂꯤ ꯋꯥꯂꯥ ꯍꯥꯏꯅ ꯃꯍꯥꯔꯥꯖ ꯀꯨꯃꯥꯔ ꯄꯤ ꯕꯤ ꯁꯤꯡꯒꯤ ꯃꯇꯝꯗ ꯃꯟꯇ꯭ꯔꯤ ꯑꯣꯏꯔꯝꯃꯤ꯫ ꯃꯗꯨ ꯅꯨꯄꯥꯗꯨꯅ ꯆꯪꯉꯨꯏ, ꯆꯪꯕ ꯃꯇꯝ ꯑꯗꯨꯗ ꯃꯗꯨ ꯃꯟꯇ꯭ꯔꯤ ꯑꯣꯏꯔꯤꯉꯩ ꯃꯇꯝꯗꯤ ꯑꯍꯜ ꯂꯃꯟꯁꯤꯡꯗ ꯍꯥꯏꯕ, ꯅꯈꯣꯏ ꯕ꯭ꯔꯤꯇꯤꯁ ꯁꯔꯀꯥꯔꯒ ꯃꯦꯖꯣ ꯈꯨꯜꯒꯤ ꯌꯨꯝ 30ꯃꯨꯛꯇ ꯂꯩꯕ ꯑꯁꯤꯒ ꯃꯨꯛꯅꯕꯗꯤ ꯌꯦꯟꯕꯥꯒ ꯅꯨꯡꯒ ꯊꯦꯡꯒꯥꯏꯅꯕ ꯑꯣꯏꯒꯅꯤ ꯍꯥꯏꯅ꯫ ꯑꯗꯨꯒ ꯁꯤꯗ ꯑꯩꯈꯣꯏꯒꯤ ꯄꯟꯁꯤꯡ ꯊꯣꯛꯄ ꯃꯊꯛꯁꯤ ꯁꯟꯇꯣꯟꯗ ꯂꯩꯈꯤꯗ꯭ꯔꯦ꯫ ꯃꯥꯅ ꯈꯨꯝꯕ ꯑꯃ ꯂꯩ꯫ ꯑꯁꯤꯕꯨꯗꯤ ꯌꯦꯔꯨꯝꯗꯤ ꯃꯅꯨꯡꯗ ꯌꯦꯟꯅꯥꯎ ꯄꯨꯊꯣꯔꯒ, ꯌꯦꯟꯅ ꯆꯥꯎꯔꯒ, ꯌꯦꯟꯕꯥ ꯄꯨꯊꯣꯔꯒ, ꯀꯦ, ꯀꯦ, ꯀꯦ ꯍꯥꯏꯅ ꯃꯅꯨꯡ ꯃꯊꯛꯇ ꯃꯇꯤ ꯐꯥꯏꯖꯤꯜꯂꯝꯒꯅꯤ꯫ ꯑꯗꯨꯒꯤ ꯃꯍꯥꯛꯀꯤ argument ꯃꯌꯥꯝꯁꯤꯡꯁꯤꯅ inspire ꯇꯧꯕ ꯃꯌꯥꯝꯁꯤꯡꯁꯦ ꯄꯨꯝꯅꯃꯛꯁꯤꯡꯁꯨ ꯍꯣꯠꯅꯔ ꯐꯥꯎꯗ ꯑꯩꯈꯣꯏꯅ ꯈꯥꯡꯕ ꯉꯝꯗꯕ, ꯑꯗꯨꯕꯨ ꯄꯨꯝꯅꯃꯛꯁꯤ ꯂꯣꯏꯔꯕ ꯃꯇꯨꯡꯗ ꯃꯍꯥꯛ ꯈꯨꯟꯗ ꯆꯪꯗꯅ ꯑꯩꯈꯣꯏꯒꯤ ꯑꯍꯜ ꯂꯃꯟꯁꯤꯡ ꯆꯪꯖꯩ꯫ ꯃꯗꯨꯒꯤ ꯗꯔꯈꯥꯁ ꯑꯃꯨꯛꯇ ꯄꯥꯊꯣꯛꯆꯒꯦ꯫ ꯌꯥꯝꯅ ꯊꯋꯥꯏ ꯊꯥꯗ ꯗꯔꯈꯥꯁꯇꯨ ꯑꯗꯨꯝ ꯍꯦꯛ ꯏꯔꯤ꯫ ꯑꯩ ꯗꯔꯈꯥꯁꯇꯨ ꯑꯗꯨꯝ quote ꯇꯧꯖꯒꯦ꯫ ꯑꯩꯈꯣꯏ ꯃꯅꯤꯄꯨꯔꯗ ꯄꯣꯛꯄ ꯃꯤ ꯉꯥꯛꯇꯅꯤ ꯑꯃꯁꯨꯡ ꯃꯍꯥꯔꯥꯖꯒꯤ ꯄ꯭ꯔꯖꯥꯅꯤ, ꯑꯗꯨꯕꯨ ꯍꯧꯖꯤꯛ ꯐꯥꯎꯕ ꯑꯩꯈꯣꯏꯕꯨ ꯏꯈꯨꯟꯗ ꯆꯪꯍꯟꯗ꯭ꯔꯤꯕꯁꯤꯗꯤ ꯄꯨꯛꯅꯤꯡ ꯌꯥꯝꯅ ꯅꯨꯡꯁꯤꯖꯩ꯫ ꯃꯥꯔꯋꯥꯔꯤꯒꯨꯝꯕ ꯕꯤꯗꯦꯁꯤꯁꯤꯡ, ꯃꯥꯔꯋꯥꯔꯤꯁꯤꯡ foreigner tax ꯂꯨꯄꯥ 5 5 ꯂꯧꯔ ꯂꯩꯕ ꯀꯥꯡꯕꯨꯅꯤ꯫ ꯃꯥꯔꯋꯥꯔꯤꯒꯨꯝꯕ ꯕꯤꯗꯦꯁꯤꯁꯤꯡ ꯐꯥꯎꯕꯅꯁꯨ ꯍꯟꯖꯤꯟꯍꯜꯂꯒ ꯏꯖꯥꯇꯤ ꯑꯣꯏꯔꯤꯕ ꯑꯩꯈꯣꯏꯕꯨ ꯆꯪꯍꯟꯗꯕꯗꯤ ꯌꯦꯡꯕꯗ ꯈꯔ ꯐꯖꯗꯦ꯫ ꯁꯤꯒꯨꯝꯕ ꯌꯥꯝ ꯊꯃꯣꯏ ꯁꯣꯛꯄ ꯈꯥꯁꯤꯡ ꯑꯁꯤ ꯃꯍꯥꯛ ꯕꯣꯙꯆꯟꯗ꯭ꯔꯗ ꯇꯧꯕꯒꯤ, ꯃꯍꯥꯛꯅ intervene ꯇꯧꯕꯒꯤ ꯃꯊꯪ ꯃꯊꯪ ꯑꯣꯏꯅ ꯂꯥꯛꯄꯅꯤ꯫ ꯑꯗꯨꯅ ꯃꯦꯖꯣ ꯈꯨꯜꯒꯤ ꯏꯇꯤꯍꯥꯁꯇ ꯃꯩꯁꯅꯥꯝ ꯁꯥꯃꯨ, ꯂꯨꯋꯥꯡ ꯅꯤꯡꯊꯧ, ꯃꯦꯖꯣꯔ, ꯑꯅꯤꯁꯨꯕꯗ ꯃꯦꯖꯣꯔ ꯃꯦꯛꯁꯋꯦꯜ, ꯑꯍꯨꯝꯁꯨꯕꯗ ꯈ꯭ꯔꯤꯁꯇꯣꯐꯔ ꯖꯤꯝꯁꯟ, ꯃꯔꯤꯁꯨꯕꯗ ꯃꯍꯥꯔꯥꯖ ꯕꯣꯙꯆꯟꯗ꯭ꯔ, ꯃꯈꯣꯏ ꯃꯔꯤꯁꯦ ꯑꯐꯕꯒꯤꯁꯨ ꯐꯠꯇꯕꯒꯤꯁꯨ, ꯑꯅꯤꯗꯤ ꯑꯍꯨꯝꯗꯤ ꯑꯐꯕꯒꯤꯅꯤ, ꯑꯗꯣ ꯑꯃꯗꯤ ꯏꯟꯅꯕ ꯃꯌꯥꯝꯁꯤꯗꯒꯤ ꯑꯩꯈꯣꯏꯒꯤ ꯑꯋꯥꯕ ꯀꯌꯥ ꯊꯦꯡꯅꯔꯒ ꯉꯁꯤ ꯃꯦꯖꯣ ꯈꯨꯜ ꯑꯣꯏꯕ ꯋꯥꯔꯤ ꯁꯤ ꯇꯧꯔꯤꯕꯅꯤ꯫ ꯃꯦꯖꯣ ꯈꯨꯜꯒꯤ problem ꯑꯁꯤ urban area ꯑꯣꯏꯔꯦ꯫ ꯏꯟꯗꯤꯌꯥꯒꯤ ꯃꯐꯝ ꯄꯨꯝꯅꯃꯛꯇꯒꯤ, state ꯄꯨꯝꯅꯃꯛꯇꯒꯤ ꯈꯨꯜ ꯃꯐꯝ ꯑꯃꯁꯨ ꯂꯩ꯫ Honourable Chief Ministerꯅ ꯉꯁꯥꯏ ꯇꯥꯛꯄꯤꯕꯁꯨ ꯆꯨꯝꯃꯤ, ꯃꯦꯖꯣ ꯈꯨꯜ ꯑꯁꯤ village ꯑꯣꯏꯕꯒꯤ, ꯈꯨꯟ ꯑꯣꯏꯕꯒꯤ characterꯁꯨ ꯃꯥꯡꯂꯕꯅꯤ꯫ ꯈꯨꯟꯗꯤ ꯃꯃꯤꯡꯅ ꯉꯥꯏꯔꯦ, ꯑꯗꯨꯕꯨ culture, religion, ꯑꯗꯨꯒ social valuesꯗꯤ ꯑꯩꯈꯣꯏ ꯑꯗꯨꯝ ꯈꯨꯟ ꯑꯣꯏꯅ ꯂꯩꯔꯤ꯫ ꯈꯨꯟ ꯍꯥꯏꯔꯒ, ꯃꯦꯖꯣ ꯈꯨꯟ ꯍꯥꯏꯔꯒ, ꯑꯩꯈꯣꯏ ꯃꯦꯖꯣꯒꯤ ꯈꯨꯟꯖꯥꯅꯤ ꯍꯥꯏꯔꯒ ꯑꯩꯈꯣꯏꯒꯤ culture ethosꯁꯤꯡ ꯑꯗꯨ ꯑꯩꯈꯣꯏ ꯆꯥꯎꯊꯣꯛꯆꯕꯁꯨ ꯄꯣꯛꯂꯤ꯫ ꯈꯨꯟꯒꯤ ꯆꯞ ꯆꯥꯕ ꯈꯨꯟ, ꯊꯧꯕꯩ, ꯄꯥꯈꯪ ꯐꯥꯟ, ꯂꯩꯁꯥ ꯐꯥꯟ, ꯃꯧ, ꯈꯨꯟꯕ, ꯈꯨꯂꯥꯛꯄ, ꯃꯟꯇ꯭ꯔ ꯄꯨꯝꯅꯃꯛ ꯐꯖꯅ ꯂꯩꯔꯤ꯫ ꯄꯨꯝꯅꯃꯛꯁꯤꯡ ꯑꯁꯤ ꯂꯥꯛꯄ ꯃꯇꯝꯁꯤꯗ ꯑꯩꯈꯣꯏꯒꯤ culturally, socially ꯈꯨꯟ ꯑꯃ ꯑꯣꯏꯔꯤ꯫ ꯑꯗꯨꯕꯨ ꯂꯂꯣꯟ ꯏꯇꯤꯛ ꯇꯧꯕꯒꯤ ꯚꯥꯔꯠꯇ ꯑꯩꯈꯣꯏ free citizen ꯑꯣꯏꯔꯒ ꯃꯗꯨ ꯄ꯭ꯔꯣꯕ꯭ꯂꯦꯝꯁꯦ ꯑꯁꯤ ꯊꯦꯡꯅꯔꯤꯕꯅꯤ꯫ ꯑꯗꯨꯅ ꯑꯩꯈꯣꯏ ꯑꯁꯤꯗ ꯃꯔꯨ ꯅꯍꯥꯔꯣꯜꯁꯤꯡꯗ, ꯏꯄꯥ ꯏꯄꯨꯁꯤꯡꯅ, ꯏꯃꯥ ꯏꯕꯦꯟꯁꯤꯡꯅ, ꯄꯨꯝꯅꯃꯛꯁꯤꯡ ꯑꯁꯤꯕꯨ ꯑꯩꯈꯣꯏꯕꯨ ꯑꯆꯧꯕ ꯄꯔꯥ ꯑꯃ ꯇꯝꯕꯤꯗꯨꯅ, ꯑꯆꯧꯕ ꯐꯤꯗꯝ ꯃꯈꯣꯏꯒꯤ ꯀꯠꯊꯣꯛꯄꯒꯤ spirit, ꯃꯈꯣꯏꯒꯤ ꯂꯤꯡꯖꯦꯜ ꯃꯥꯟꯅꯕꯒꯤ ꯊꯧꯅꯥꯒꯤ, ꯃꯈꯣꯏꯒꯤ ꯏꯗꯕ ꯃꯌꯥꯝ ꯑꯣꯖꯥ, Honourable Chief Ministerꯅ ꯊꯥꯏꯅꯒꯤ ꯏꯄꯥ ꯏꯄꯨꯒꯤ ꯑꯍꯜ ꯂꯃꯟꯁꯤꯡꯒꯤ ꯊꯧꯅꯥꯗ ꯑꯩꯈꯣꯏꯗ ꯂꯩꯔꯤꯕ ꯍꯥꯏꯕ questionꯁꯤꯡ ꯑꯁꯤ ꯌꯥꯝꯅ ꯆꯨꯝꯕ ꯋꯥꯍꯪ ꯉꯥꯛꯇꯅꯤ꯫ ꯑꯗꯨꯃꯛꯁꯤꯡꯁꯤ ꯑꯩꯈꯣꯏ modern 21st century ꯂꯣꯏꯔꯦ, 20 ꯁꯔꯀꯥꯔꯅ ꯍꯟꯗꯛ ꯊꯥ ꯑꯍꯨꯝ ꯃꯔꯤ ꯃꯅꯨꯡꯗ ꯇꯧꯕꯤꯈꯤꯕꯗꯨ Honourable Chief Ministerꯒꯤ permission ꯂꯧꯖꯔꯒ ꯑꯅꯤꯈꯛ ꯊꯝꯖꯔꯝꯒꯦ꯫ ꯑꯍꯥꯟꯕꯗ, ꯃꯥꯍꯨꯠ departmentꯅ ꯑꯩꯈꯣꯏꯒꯤ ꯃꯦꯖꯣ ꯈꯨꯜꯗ improvement of environmentꯀꯤ ꯃꯈꯥꯗ drain coverage ꯑꯁꯤꯃ ꯃꯁꯤꯃ ꯇꯧꯅꯕ sanction ꯇꯧꯔꯦ꯫ ꯑꯅꯤꯁꯨꯕꯗ, ꯍꯧꯖꯤꯛꯀꯤ ꯃꯦꯖꯣ ꯈꯨꯜ ꯑꯁꯤ environmental planningꯒꯤ, ꯃꯦꯖꯣ ꯈꯨꯜ ꯍꯥꯏꯔꯒ ꯃꯦꯖꯣ ꯈꯨꯜ ꯅꯠꯇ꯭ꯔꯦ, ꯒꯥꯟꯙꯤ ꯚꯤꯗꯤꯑꯣꯗ ꯂꯩꯅ, ꯑꯗꯨ ꯀꯌꯥꯊꯣꯡ ꯕ꯭ꯂꯣꯛꯇꯒꯤ, ꯑꯗꯨꯒ ꯁꯣꯝꯒꯤ ꯀꯪꯂꯥꯄꯥꯠ, ꯑꯗꯨꯒ ꯑꯁꯤ PW quarter, ꯃꯁꯤ ꯄꯨꯜꯂꯒ ꯂꯩꯕ ꯀꯥꯡꯕꯨꯁꯤꯡ ꯑꯁꯤꯗ ꯃꯁꯤ ꯌꯥꯝꯅ ꯆꯥꯎꯕ ꯀꯔꯤ, environmental issue ꯑꯃ ꯑꯣꯏꯔꯦ ꯃꯅꯤꯄꯨꯔꯒꯤ꯫ ꯑꯗꯣ ꯃꯁꯤꯒꯤꯗ ꯑꯩꯈꯣꯏ project proposal ꯁꯦꯝꯃꯤ, ꯃꯗꯨ environment planning ꯑꯗꯨ Ministry of Environment and Central Pollution Control Boardꯅ ꯃꯁꯤ ꯌꯥꯔꯦ꯫ ꯑꯗꯣ Manipur Pollution Control Boardꯅ ꯍꯧꯖꯤꯛꯀꯤ ꯀꯔꯤ, environment planning of Mejo Khul model village ꯃꯁꯤ ꯄꯥꯏꯈꯠꯅꯕ ꯂꯨꯄꯥ ꯂꯥꯈ 45 ꯁꯦꯝꯕꯤꯔꯦ꯫ ꯃꯁꯤ sanction ꯇꯧꯔꯅꯤ꯫ ꯏꯁꯤꯡ, ꯅꯥꯂꯥꯒꯤ problem, sewerageꯒꯤ problem, ꯃꯩꯈꯨꯒꯤ problem, ꯑꯗꯨꯗꯒꯤ workshopꯁꯨ ꯊꯣꯛꯄ ꯃꯈꯣꯟ, ꯑꯗꯨꯗꯒꯤ ꯇ꯭ꯔꯪ ꯁꯦꯝꯕꯒꯤ ꯌꯩꯕ ꯈꯣꯠꯄ ꯃꯌꯥꯝꯁꯦ, workshop engineꯒꯤ ꯃꯈꯣꯟ ꯃꯌꯥꯝ ꯄꯨꯝꯅꯃꯛꯁꯤꯡꯁꯤꯅ ꯑꯩꯈꯣꯏ ꯃꯤꯆꯝ ꯄ꯭ꯔꯖꯥꯒꯤ ꯄꯨꯟꯁꯤꯗ ꯂꯥꯡꯃꯟꯕꯗꯒꯤ, ꯃꯣꯠꯃꯟꯕꯗꯒꯤ, ꯑꯗꯨꯗꯒꯤ ꯎꯐꯨꯟ ꯃꯌꯥꯝ ꯄꯨꯝꯅꯃꯛꯁꯤꯡꯁꯦ, kerosene ꯁꯤꯖꯤꯟꯅꯕ ꯄꯨꯝꯅꯃꯛꯁꯤꯡꯁꯦ ꯃꯁꯤ study ꯇꯧꯅꯕ ꯃꯗꯨ Pollution Control Boardꯀꯤ ꯃꯈꯥꯗ Indian governmentꯅ ꯂꯨꯄꯥ ꯈꯔ sanction ꯇꯧꯔꯦ꯫ ꯃꯗꯨ model ꯑꯃꯈꯛ pilot project ꯑꯃꯁꯨ ꯃꯁꯤ ꯀꯨꯝꯁꯤꯗꯤ ꯄꯥꯏꯈꯠꯂꯒꯅꯤ꯫ ꯃꯁꯤ Honourable Chief Ministerꯒꯤ ꯑꯌꯥꯕ ꯂꯧꯔꯒ ꯑꯩꯅ ꯃꯌꯥꯝ ꯄꯨꯝꯅꯃꯛꯇ ꯂꯥꯎꯊꯣꯛꯆꯔꯤ꯫ ꯑꯗꯨꯅ ꯑꯩ ꯌꯥꯝ ꯁꯥꯡꯅ ꯂꯧꯖꯔꯣꯏ꯫ ꯁꯨꯝ ꯅꯨꯃꯤꯠꯁꯤꯗ ꯃꯌꯥꯝ ꯄꯨꯝꯅꯃꯛꯅ ꯉꯁꯥꯏ ꯑꯌꯨꯛ ꯑꯩꯈꯣꯏ ꯄꯨꯡ 7ꯇꯒꯤ ꯂꯥꯏ ꯈꯨꯔꯨꯝꯕ ꯃꯇꯝꯗꯒꯤ ꯍꯧꯖꯤꯛ ꯐꯥꯎꯕ Honourable Chief Ministerꯅ ꯄꯨꯡ 4ꯈꯛ ꯐꯝꯂꯒ ꯑꯩꯈꯣꯏ ꯃꯦꯖꯣ ꯈꯨꯜꯒꯤ ꯑꯋꯥ ꯑꯅꯥꯒꯤ ꯋꯥꯔꯤ ꯃꯌꯥꯝ ꯇꯥꯕꯤꯕ, ꯃꯦꯖꯣ ꯈꯨꯜ ꯄ꯭ꯔꯖꯥ ꯄꯨꯝꯅꯃꯛꯄꯨ encouragement ꯇꯧꯕꯤꯕ, ꯑꯍꯜ ꯂꯃꯟ ꯄꯨꯝꯅꯃꯛ, ꯈꯨꯟ ꯈꯨꯟ ꯑꯇꯩꯗꯒꯤ ꯂꯥꯛꯄ ꯄꯨꯝꯅꯃꯛꯅ ꯑꯩꯈꯣꯏꯕꯨ ꯑꯥꯁꯤꯔꯕꯥꯗ ꯇꯧꯕꯤꯕꯒꯤꯗꯃꯛꯇ ꯑꯩꯍꯥꯛꯅ ꯑꯩꯍꯥꯛꯀꯤ ꯇꯔꯞꯇꯒꯤ ꯑꯃꯗꯤ ꯃꯦꯖꯣ ꯈꯨꯜꯒꯤ ꯄ꯭ꯔꯖꯥ ꯄꯨꯝꯅꯃꯛꯀꯤ ꯇꯔꯞꯇꯒꯤ ꯍꯟꯅ ꯊꯥꯒꯠꯆꯔꯤ꯫ ꯖꯩ ꯍꯤꯟꯗ꯫ ꯌꯥꯝ ꯊꯥꯒꯠꯆꯔꯤ ꯑꯩꯈꯣꯏ ꯉꯁꯤ functionꯁꯤꯒꯤ Cabinet Minister. Mathangda Shri D P Panmei, Honorable Naga Unionꯒꯤ President ꯑꯣꯏꯕꯤꯔꯤꯕ, ꯑꯗꯨꯒ ꯑꯇꯣꯞ ꯃꯤꯖꯣ ꯈꯨꯟꯒꯤ ꯑꯍꯟꯁꯤꯡꯅ ꯅꯤꯡꯕ ꯍꯟꯕ ꯑꯃꯁꯨꯡ ꯀꯤꯕ ꯂꯩꯇꯅ ꯆꯥꯎꯈ꯭ꯔꯕ ꯕ꯭ꯔꯤꯇꯤꯁꯀꯤ ꯁꯃꯥꯖꯒ ꯃꯥꯌꯣꯛꯅꯗꯨꯅ ꯂꯥꯟꯃꯛ ꯇꯧꯗ꯭ꯔꯁꯨ environment and law. ꯃꯥꯕꯨꯁꯨ Presidentꯀꯤ ꯃꯐꯝ ꯑꯁꯤ ꯂꯧꯕꯤꯌꯨ ꯍꯥꯏꯅ ꯍꯥꯏꯕꯗ, ꯈꯨꯟꯖꯥ ꯑꯃ ꯑꯣꯏꯅ, "ꯑꯩꯅ ꯂꯧꯐꯝ ꯊꯣꯛꯑꯗꯤ ꯀꯔꯤ ꯍꯥꯏꯅ ꯂꯧꯗꯒꯅꯤ, ꯑꯩ ꯇꯧꯖꯒꯦ" ꯍꯥꯏꯅ ꯌꯥꯕꯤꯔꯛꯄꯒꯤꯗꯃꯛꯇ committee ꯇꯔꯞꯇꯒꯤ ꯑꯩꯅ ꯍꯟꯅ ꯍꯟꯅ ꯊꯥꯒꯠꯆꯔꯤ꯫ ꯑꯗꯨꯗꯁꯨ ꯅꯠꯇꯅ, ꯑꯩꯈꯣꯏꯒꯤ ꯉꯁꯤ ꯑꯩꯈꯣꯏꯒꯤ Honourable Chief Ministerꯅ souvenir ꯑꯃ ꯃꯌꯥꯝꯒꯤ ꯃꯥꯡꯗ ꯂꯥꯟꯊꯣꯛꯆꯈ꯭ꯔꯦ꯫ ꯃꯁꯤ ꯄꯨꯝꯅꯃꯛ ꯑꯁꯤ ꯃꯥꯒꯤ guidance ꯃꯈꯥꯗ ꯏꯊꯣꯛꯆꯕꯅꯤ꯫ ꯃꯁꯤꯒꯤꯁꯨ ꯍꯟꯅ ꯍꯟꯅ ꯊꯥꯒꯠꯆꯔꯤ꯫ ꯑꯗꯨꯗꯁꯨ ꯅꯠꯇꯅ ꯑꯩꯈꯣꯏꯅ ꯉꯁꯤ ꯄꯥꯡꯊꯣꯛꯆꯔꯤꯕ function ꯑꯁꯤ guidelineꯗꯤ ꯑꯩꯅ chairman ꯑꯣꯏꯖꯔꯁꯨ ꯑꯩꯒꯤ ꯑꯣꯖꯥ ꯑꯃ ꯑꯣꯏꯅ, ꯑꯩꯗꯤ ꯆꯍꯤꯗ ꯑꯩꯉꯣꯟꯗꯒꯤ junior ꯑꯣꯏꯔꯁꯨ ꯑꯩꯒꯤ ꯑꯣꯖꯥ ꯑꯃ ꯑꯣꯏꯅ ꯑꯁꯨꯃꯥꯏꯅ consult ꯇꯧꯅꯕꯗ ꯃꯉꯣꯟꯗꯒꯤ ꯑꯩꯒꯤ ꯕꯨꯙꯤ ꯂꯧꯁꯤꯡ ꯌꯥꯝꯅ ꯆꯥꯎꯊꯣꯛꯆꯅꯤꯡꯉꯥꯏ, ꯄꯨꯊꯣꯛꯆꯅꯤꯡꯉꯥꯏ ꯌꯥꯝ ꯐꯪꯖꯈꯤ꯫ ꯃꯗꯨꯒꯤꯗꯃꯛꯇꯁꯨ ꯑꯩꯅ ꯍꯟꯅ ꯍꯟꯅ ꯊꯥꯒꯠꯆꯔꯤ꯫ ꯑꯍꯨꯝꯁꯨꯕꯗ, ꯃꯊꯪꯗ Shri Samuel Jandai, Honourable Minister, Tribal Welfare, ꯃꯥꯕꯨꯁꯨ ꯍꯟꯅ ꯍꯟꯅ ꯊꯥꯒꯠꯆꯔꯤ꯫ ꯃꯥꯒꯤ ꯆꯤꯔꯕ ꯃꯇꯝ ꯑꯃꯁꯨꯡ ꯆꯤꯜꯂꯕ ꯃꯇꯝꯗ ꯃꯥꯕꯨꯁꯨ guest of honour ꯑꯣꯏꯕꯤꯌꯨ ꯍꯥꯏꯅ ꯑꯩꯈꯣꯏꯅ function ꯑꯁꯤꯒꯤꯗꯃꯛꯇ ꯍꯥꯏꯖꯕꯗ ꯃꯥꯅ, "ꯀꯔꯤꯒꯤ ꯑꯣꯏꯗꯒꯅꯤ? ꯑꯣꯏꯐꯝ ꯊꯣꯛꯏ, ꯅꯈꯣꯏ ꯃꯌꯥꯝꯅ ꯅꯨꯡꯁꯤꯕꯤꯔꯗꯤ" ꯍꯥꯏꯅ ꯃꯥꯅ ꯍꯔꯥꯎ ꯍꯔꯥꯎꯅ ꯌꯥꯕꯤꯕꯒꯤꯗꯃꯛꯇ ꯑꯩꯅ ꯃꯁꯤꯡ ꯂꯥꯡꯉꯝꯗꯅ ꯊꯥꯒꯠꯆꯔꯤ꯫ ꯑꯗꯨꯒ ꯃꯥꯅ ꯍꯥꯏꯈꯤꯕꯁꯨ ꯂꯩ, ꯀꯔꯤꯒꯨꯝꯕ ꯃꯇꯝ, ꯀꯔꯤꯒꯨꯝꯕ ꯃꯊꯪꯗꯗꯤ ꯍꯧꯖꯤꯛꯀꯤ ꯍꯥꯏꯔꯤꯕ ꯑꯩꯈꯣꯏꯒꯤ ꯍꯧꯖꯤꯛ ꯃꯌꯥꯝꯅ ꯂꯦꯡꯕꯤꯔꯒ ꯑꯩꯈꯣꯏ community hallꯗ ꯆꯥꯛꯈꯨꯝ ꯑꯃꯠꯇꯁꯨ ꯆꯥꯃꯤꯟꯅꯔꯨꯔꯤ ꯃꯐꯝ ꯑꯁꯤꯒꯤ ꯀꯔꯤꯒꯨꯝꯕ developmentꯀꯤ ꯊꯕꯛ ꯃꯈꯩꯁꯦ ꯃꯥꯅ ꯇꯧꯕꯤꯒꯅꯤ ꯍꯥꯏꯕꯒꯤ ꯑꯁꯥ ꯑꯃ ꯎꯠꯄꯤꯕꯒꯤꯁꯨ ꯑꯩꯅ committeeꯒꯤ ꯇꯔꯞꯇꯒꯤ ꯍꯟꯅ ꯍꯟꯅ ꯊꯥꯒꯠꯆꯔꯤ꯫ ꯃꯊꯪꯗ Shri Professor Mangsoi Thaimei, Ex-Principal DM College Arts and Commerce, ꯃꯥꯅ ꯑꯍꯧꯕ welcome speech ꯃꯛꯇꯗ ꯑꯩꯈꯣꯏ ꯃꯤꯖꯣ ꯈꯨꯟꯒꯤ ꯀꯔꯝ ꯍꯥꯏꯅ ꯂꯩꯔꯛꯄꯒꯦ, ꯀꯔꯝ ꯍꯥꯏꯅ ꯇꯧꯔꯛꯄꯒꯦ, ꯍꯧꯖꯤꯛꯅ ꯀꯔꯤ ꯇꯧꯔꯤꯕꯒꯦ ꯍꯥꯏꯕꯒꯤ ꯃꯇꯥꯡꯗ ꯃꯃꯨꯠ ꯇꯥꯅ ꯉꯥꯡꯕꯤꯈꯤꯕ, ꯑꯗꯨ welcome speechꯇꯁꯨ ꯃꯌꯥꯝꯒꯤ ꯄꯨꯛꯅꯤꯡꯗ ꯅꯨꯡꯁꯤꯕꯒ ꯂꯣꯏꯅꯅ, ꯍꯥꯏꯕꯤꯈꯤꯕ ꯑꯗꯨꯒꯤꯗꯃꯛꯇꯁꯨ ꯑꯩꯅ ꯍꯟꯅ ꯍꯟꯅ ꯊꯥꯒꯠꯆꯔꯤ꯫ ꯃꯔꯛꯁꯤꯗ ꯑꯩꯅ ꯀꯩꯒꯨꯝꯕ ꯑꯃꯇꯪ ꯆꯠꯊꯖꯕ ꯂꯩꯈ꯭ꯔꯦ꯫ ꯑꯩꯈꯣꯏꯒꯤ ꯏꯀꯥꯏ ꯈꯨꯝꯅꯕꯗ ꯃꯇꯤꯛ ꯆꯥꯕ D P Panmei, Honourable MLAꯁꯨ ꯑꯩꯈꯣꯏꯒꯤ guest of honour ꯑꯣꯏꯕꯤꯕꯁꯤꯗ ꯃꯥꯅꯁꯨ ꯑꯩꯈꯣꯏꯅ ꯍꯥꯏꯖꯔꯨꯕꯗ ꯃꯥꯁꯨ ꯍꯔꯥꯎ ꯍꯔꯥꯎꯅ ꯌꯥꯕꯤꯕꯁꯤꯗ ꯑꯩꯈꯣꯏꯒꯤ committeeꯒꯤ ꯇꯔꯞꯇꯒꯤ ꯍꯟꯅ ꯍꯟꯅ ꯊꯥꯒꯠꯆꯔꯤ꯫ ꯃꯥꯕꯨꯁꯨ ꯏꯁꯣꯔꯅꯁꯨ ꯃꯥꯕꯨꯁꯨ ꯄꯨꯟꯁꯤ ꯇꯣꯏꯅ ꯅꯨꯡꯉꯥꯏꯅ ꯃꯊꯪꯗꯁꯨ ꯃꯥꯏ ꯄꯥꯛꯄ ꯑꯣꯏꯅ ꯂꯩꯁꯅꯨ ꯍꯥꯏꯅ ꯏꯁꯣꯔꯗꯁꯨ ꯈꯨꯔꯨꯝꯖꯔꯤ ꯑꯩꯅ꯫ ꯑꯗꯨꯒ ꯁꯝꯅꯅ ꯃꯊꯪꯗ Shri Professor Mejinung Kamson, ꯃꯥꯅ ꯉꯥꯡꯕꯤꯈꯤꯕ ꯄꯨꯝꯅꯃꯛꯇꯨ ꯇꯥꯕꯗ ꯃꯔꯤꯛ ꯆꯨꯝꯅ ꯍꯥꯏꯈꯤꯕꯗꯨꯗ ꯃꯌꯥꯝꯁꯤ ꯂꯦꯡ ꯂꯦꯡꯗꯅ ꯑꯩꯁꯨ ꯌꯦꯡꯖꯔꯤꯕꯅꯤ꯫ ꯚꯥꯕꯣꯛꯀꯤ ꯇꯔꯞꯇꯁꯨ ꯃꯥꯅ ꯍꯥꯏꯕꯤꯈꯤꯕ, ꯑꯣꯖꯥ ꯑꯁꯤꯅ ꯍꯥꯏꯕꯤꯈꯤꯕ ꯄꯨꯝꯅꯃꯛꯇꯨ ꯐꯖꯅ ꯃꯔꯤꯛ ꯆꯨꯝꯅ ꯍꯥꯏꯕꯗꯨꯗ ꯃꯌꯥꯝꯒꯤ ꯑꯩꯈꯣꯏꯒꯤ ꯍꯧꯖꯤꯛ ꯇꯤꯟꯕꯤꯔꯤꯕ ꯃꯄꯥꯟꯗꯒꯤ ꯂꯥꯛꯄ ꯑꯣꯏꯔꯕꯁꯨ, ꯑꯗꯨꯒ ꯑꯩꯈꯣꯏꯒꯤ ꯁꯦꯝ ꯀꯕꯨꯏ communityꯗꯒꯤ ꯑꯣꯏꯔꯕꯁꯨ, ꯈꯔ ꯈꯪꯐꯥꯠꯇꯅ ꯂꯩꯔꯝꯕꯗꯣ, ꯃꯥꯅ ꯍꯥꯏꯕꯤꯕ ꯄꯨꯝꯅꯃꯛ ꯑꯁꯤ ꯇꯥꯕꯗ ꯑꯩꯈꯣꯏꯁꯨ ꯈꯔ ꯈꯪꯖꯤꯟꯕꯁꯨ ꯌꯥꯎꯖꯔꯦ꯫ ꯑꯗꯨ ꯃꯌꯥꯝꯅꯁꯨ ꯑꯗꯨꯒꯨꯝꯕ ꯂꯩꯔꯝꯒꯅꯤ ꯈꯜꯂꯤ꯫ ꯑꯗꯨꯅ ꯑꯣꯖꯥꯅ, professorꯁꯤꯅ ꯇꯥꯛꯄꯤꯕ ꯃꯥꯒꯤ ꯃꯔꯤꯛ ꯆꯨꯝꯈ꯭ꯔꯕ pointꯁꯤꯡ ꯑꯗꯨ ꯑꯩꯈꯣꯏꯁꯨ ꯁꯨꯝ note ꯇꯧꯖꯔꯦ꯫ ꯑꯗꯨꯒ ꯃꯗꯨꯒꯤꯗꯃꯛꯇ ꯑꯩꯈꯣꯏꯅ ꯍꯟꯅ ꯍꯟꯅ ꯃꯥꯕꯨ ꯊꯥꯒꯠꯆꯔꯤ꯫ ꯃꯊꯪꯗ ꯂꯩꯖꯔꯦ꯫ ꯑꯩꯈꯣꯏꯅ function ꯑꯁꯤ ꯇꯧꯅꯕꯒꯤꯗꯃꯛꯇ ꯃꯄꯨꯡ ꯐꯥꯅ ꯁꯍꯌꯣꯒ ꯄꯤꯕꯤꯈꯤꯕ, ꯑꯩꯈꯣꯏꯕꯨ guideline ꯄꯤꯕꯤꯈꯤꯕ ꯑꯁꯤ ꯍꯧꯖꯤꯛ ꯂꯩꯔꯤꯕ ꯈꯨꯟꯒꯤ ꯑꯍꯜ ꯂꯃꯟ ꯑꯁꯤꯗ ꯐꯝꯂꯤꯕ ꯑꯩꯈꯣꯏꯒꯤ chief guestꯀꯤ ꯈꯨꯠꯀꯤ ꯌꯦꯠ ꯊꯪꯕꯗ ꯂꯩꯔꯤꯕ ꯄꯔꯦꯡ ꯑꯁꯤꯅꯤ꯫ ꯃꯈꯣꯏꯅ ꯑꯩꯈꯣꯏꯒꯤ function ꯑꯁꯤ steering committee ꯍꯥꯏꯅ ꯍꯥꯏꯖꯔꯕꯁꯨ, ꯃꯈꯣꯏꯅ ꯃꯇꯝ ꯈꯨꯗꯤꯡꯃꯛꯇ guideline ꯄꯤꯗꯨꯅ ꯀꯔꯤ ꯑꯋꯥꯠ ꯑꯄꯥ ꯂꯩꯕꯒꯦ ꯍꯥꯏꯅ ꯌꯦꯡꯁꯤꯟꯗꯨꯅ, ꯑꯋꯥꯠ ꯑꯄꯥ ꯂꯩꯕꯁꯨ ꯃꯁꯤꯃ ꯇꯧꯒꯗꯕꯅꯤ, ꯃꯁꯤꯃ ꯑꯁꯨꯃꯥꯏꯅ ꯍꯥꯞꯆꯤꯟꯒꯗꯕꯅꯤ ꯍꯥꯏꯕꯅꯆꯤꯡꯕ ꯑꯩꯈꯣꯏ ꯐꯝꯐꯝ ꯅꯪꯁꯨ ꯆꯪꯃꯤꯟꯅꯁꯤ ꯍꯥꯏꯅ ꯃꯤꯌꯥꯝꯗ ꯅꯤꯡꯁꯤꯡꯖꯔꯤ꯫ VIP ꯅꯈꯣꯏꯗ ꯀꯥꯏ ꯊꯥꯖꯗꯅ ꯍꯧꯖꯤꯛ ꯅꯈꯣꯏꯗ ꯉꯁꯥꯏ ꯅꯈꯣꯏ ꯀꯔꯝ ꯇꯧꯁꯩ ꯉꯁꯤꯅ ꯁꯤ ꯄꯨꯖꯥꯡ ꯍꯥꯏꯅ ꯅꯈꯣꯏꯅ ꯂꯥꯛꯄ ꯃꯌꯥꯝ ꯅꯨꯡ ꯅꯨꯡ ꯊꯨꯡꯉꯝ ꯇꯥꯗꯦ꯫ ꯊꯨꯡꯉꯤ ꯊꯨꯡꯉꯝ ꯃꯈꯨꯝꯗ ꯄꯨꯖꯥꯡꯗꯁꯨ ꯅꯥꯏꯕꯝꯃꯩ, ꯇꯥꯡꯕꯝꯃꯩ, ꯇꯥꯡꯕꯝꯃꯩ, ꯊꯤꯅ ꯉꯥꯏꯃꯩ, ꯊꯣꯛ ꯆꯝ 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 ꯂꯧ ꯇꯥꯡ ꯀꯅꯥ ꯍꯟꯗ ꯍꯟꯗꯅ ꯑꯅꯨ program committee ꯅ ꯑꯅꯨ ꯊꯥꯏ ꯇꯧꯔꯦ꯫ Hello, Mister Gaidolong. Just nang tho, lu di tho point che di. Village nai house khou senior khou represent swlumei, leimei khou, api lan sai ru, kanei swmei khou, kamu swna, kathumh swmei khou, nai phey bui ru, padeih swmei khou, nai kachang ru, kamu swmei khou, nai chapi, junior khou, nai lan cha ru, leimei khou, kanei swmei khou na, nai tumpi na, sub junior khou, kaina, kanei swmei khou, nungai tu lu. Kamu swmei khou, nai lin na. Mathang khou, junior section rui na, leimei khou, nai lin chi, mathang khou, Purnima khou, sub junior khou rui na, Mathang khou. Khou ni lu lang lu. Lianchangmei House rui na. Ai tau salon ni tu. Mei kai sing goi ta hau ni. Kabui lui ya. Kabui lui ya. Relay House le.